ꓮꓽ ꓙꓵ ꓢꓴ ꓧꓪ ꓧꓪ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓙꓲ ꓘꓳ ꓣꓴ ꓟꓶˍ ꓠꓬꓲ ꓪꓴ-ꓢ ꓔꓯ ꓫꓸ ꓟꓴˍ ꓡꓳ꓿ ꓠꓬꓲꓸ ꓠꓬꓲ ꓙꓻ ꓡꓯꓽ ꓘꓳ ꓠꓲꓹ ꓫꓵ ꓟ ꓟꓸ ꓟꓲ ꓠꓬ ꓬ-ꓗꓴ ꯊꓳ ꓶ 2 ꓕꓱ 14 ꓗꓪ ꓐꓰ 26 ꓝꓲꓸ ꓗꓪ ꓙꓳˍ ꓟ ꓟꓸ ꓟꓲ ꓥ ꓡꓳ꓿ ꓟꓸ ꓟꓲ ꓬꓲ ꓕꓲ ꓟꓳꓼ ꓠꓬ ꓙꓲ ꓠꓲꓹˍ ꓐꓰ ꓬꓰˍ ꓟ ꓟꓬꓱꓽ ꓥꓳ ꓡꓯꓽ ꓘꓳ ꓞꓹ ꓡꓳ ꓐꓯˍ ꓟ ꓬꓲ ꓕꓲ ꓟꓳꓼ ꓗꓪ ꓐꓰ ꓥꓳ꓿ ꓙꓲ ꓠꓲꓹ ꓐꓰ ꓟꓬꓱꓽ ꓠꓬ ꓧꓹ ꓡꓯꓽ ꓘꓳ ꓟꓽ ꓠ ꓥ꓾ ꓥꓳ ꓡꓯꓽ ꓘꓳ ꓞꓹ ꓥ꓾ ꓝꓸ ꓞꓹ ꓥ꓿ ꓮ ꓡꓲ ꓐꓯ ꓠꓬ ꓠꓴ ꓙꓲˍ ꓐꓷˍ ꓠꓬ ꓙꓲˍ ꓟ ꓔꓯ ꓬꓰ ꓟꓬꓱꓽ ꓗꓪ ꓐꓰ ꓟꓳꓸ ꓖꓶ ꓠ ꓗꓹ ꓥ꓿ ꓕꓳ ꓬ-ꓗꓴ ꓡꓰ ꓐꓯ ꓠꓬ ꓥꓪ ꓬꓲꓼ ꓥꓪ ꓠꓬꓲ ꓐꓴ ꓮꓽ ꓟ ꓥ ꓟꓲ ꓙꓲ ꓠꓲꓹ ꓙꓳˍ ꓡꓳ ꓐꓯ ꓢꓲ ꓬꓰˍ ꓟ ꓟꓬꓱꓽ ꓟꓽ ꓙꓳ ꓐꓷˍ ꓠꓬ ꓮꓸ ꓫꓵ ꓙꓲ ꓖꓴ ꓙꓳˍ ꓡ꓿ ꓖꓳ ꓡꓱ ꓫꓵꓽ ꓙꓲ ꓠꓲꓹ ꓡꓰ ꓬꓲ ꓔꓯ ꓚꓬꓴ ꓐ ꓡ ꓡ ꓕꓱ ꓡꓱ ꓐꓯ ꓔ ꓥ꓿ ꓥꓪ ꓬꓲꓼ ꓥꓪ ꓠꓬꓲ ꓐꓴ ꓐꓯ ꓕꓯ ꓠꓬ ꓮ-ꓓꓳ-ꓩꓴ ꓐꓯ ꓕꓲ ꓘꓶꓽ ꓟ ꓥꓳ ꓥ꓿ ꓟꓹ ꓟ ꓕꓲ ꓣꓳꓽ ꓗꓪ ꓐꓰ ꓦꓵꓻ ꓔ ꓟ ꓤ ꓘꓶꓻ ꓕꓲ ꓟ ꓗꓪ ꓐꓰ ꓦꓵꓻ ꓔ ꓟ ꓔꓯ ꓠꓬ ꓮ-ꓓꓳ-ꓩꓴ ꓕꓱ ꓡꓱ ꓐꓯˍ ꓥ꓿ ꓖꓳ ꓡꓱ ꓠꓬ ꓬꓰ-ꓢꓴ ꓙꓲ-ꓢꓴ ꓠꓯꓸꓼ ꓗꓪ ꓢꓲꓽ ꓫꓬ ꓟ ꓦ ꓗꓪ ꓐꓰ ꓫꓬꓹ ꓦꓵꓻ ꓔ ꓟ ꓬꓳ-ꓦ ꓡꓱ ꓢꓴ ꓐꓴ ꓬꓲꓼ ꓤ ꓠꓬꓲ ꓤ ꓮꓸ ꓝꓲ ꓠꓬꓲ ꓟ ꓮꓽ ꓙꓵ ꓔꓯ ꓠꓬ ꓮ-ꓓꓳ-ꓩꓴ ꓕꓱ ꓡꓱ ꓐꓯ ꓔ ꓟ ꓥ ꓡꓳ꓿ ꓖꓳ ꓡꓱ ꓠꓬ ꓦ ꓡꓱ ꓢꓴ ꓥ ꓢꓲ ꓠꓬꓲ ꓦ ꓡꓱ ꓢꓴ ꓕꓲ ꓣꓳ ꓣꓱꓽ ꓬꓯꓼ ꓟ ꓙꓳˍ ꓕꓯ ꓬꓰˍ ꓟ ꓟꓬꓱꓽ ꓗꓪ ꓐꓰ ꓠꓴ ꓙꓲˍ ꓟ ꓙꓲ ꓠꓲꓹ ꓟꓳꓸ ꓖꓶ ꓠ ꓗꓹ ꓡꓳ ꓐꓯˍ ꓟ ꓥ ꓡꓳ꓿ ꓕꓱ ꓗꓪ ꓐꓯ ꓕꓯ ꓬꓰˍ ꓟ ꓟꓬꓱꓽ ꓟꓽ ꓙꓳ ꓟ ꓙꓲ ꓠꓲꓹ ꓥꓪ ꓠꓬ ꓙꓲ ꓠꓲꓹ ꓙꓳˍ ꓡꓳ ꓐꓯˍ ꓥ ꓟꓲ ꓙꓲ ꓠꓲꓹ ꓙꓲ ꓗꓷ ꓢꓲ ꓠꓬꓲ ꓬꓰ ꓟꓬꓱꓽ ꓗꓪ ꓟꓲ ꓠꓴ ꓙꓲˍ ꓟ ꓟꓽ ꓬꓰ ꓟꓳꓸ ꓖꓶ ꓐꓷˍ ꓠꓬ ꓙꓲ ꓖꓴ ꓟꓽ ꓙꓳ꓿ ꓮꓸ ꓫꓵ ꓣꓱꓽ ꓬꓯꓼ ꓖꓴ ꓟꓽ ꓙꓳ ꓕꓱ ꓡꓱ ꓐꓯˍ ꓟ ꓥ ꓡꓳ꓿ ꓖꓳ ꓡꓱ ꓠꓬꓲ ꓙꓲ ꓠꓲꓹ ꓐꓰ ꓬꓰˍ ꓟ ꓟꓬꓱꓽ ꓗꓳꓹ ꓞꓹ ꓝꓲ ꓟꓽ ꓓ꓿ ꓗꓳꓹ ꓞꓹ ꓐꓷˍ ꓠꓬ ꓙꓲ ꓖꓴ ꓟꓽ ꓙꓳ꓿ ꓥ ꓠꓬ ꓙꓲ ꓠꓲꓹ ꓙꓳ ꓢꓲ ꓠꓬꓲ ꓬꓰ ꓟꓬꓱꓽ ꓟꓽ ꓙꓳ ꓐꓷˍ ꓠꓬ ꓙꓲ ꓖꓴ ꓟꓽ ꓙꓳ꓿ ꓣꓳ ꓔꓯ ꓬꓲꓻ ꓙ ꓟꓽ ꓐ ꓡ꓿ ꓖꓳ ꓡꓱ ꓫꓵꓽ ꓙꓲ ꓠꓲꓹ ꓡꓰ ꓬꓲ ꓔꓯ ꓚꓬꓴ ꓐ ꓡ ꓡ ꓐꓯˍ ꓟ ꓠꓬ ꓚꓬꓴ ꓙ ꓐ ꓡ ꓡ ꓐꓯˍ ꓟ ꓥ ꓡꓳ꓿ ꓐꓯ ꓠꓲꓹ ꓫꓸ ꓠꓬ ꓚꓬꓴ ꓙ ꓟꓽ ꓐ ꓡ ꓐꓯˍ ꓟ ꓐꓰ ꓕꓲ ꓡꓬ ꓗꓹ ꓡꓳ꓿ ꓖꓳ ꓡꓱ ꓠꓬꓲ ꓣꓳ ꓙꓲ ꓠꓲꓹ ꓙꓳˍ ꓐꓷˍ ꓠꓬ ꓣꓳ ꓙꓲˍ ꓟ ꓔꓯ ꓣꓳ ꓬꓰˍ ꓟ ꓟꓬꓱꓽ ꓗꓪ ꓐꓰ ꓟꓳꓸ ꓖꓶ ꓓꓳ ꓡ ꓝꓲ ꓕꓱ ꓡꓱ ꓐꓯˍ ꓟ ꓥ ꓡꓳ꓿ ꓖꓳ ꓡꓱ ꓠꓬꓲ 15 ꓝꓲꓸ ꓗꓪ ꓬꓲꓼ ꓤ ꓠꓬꓲ ꓤ ꓕꓱ ꓡꓱ ꓗꓪ ꓟꓲ ꓕꓱ ꓡꓱ ꓐꓯ ꓔ ꓟ ꓥ꓿ ꓮ-ꓓꓳ-ꓩꓴ ꓟꓹ ꓟ ꓕꓲ ꓣꓳ ꓗꓪ ꓐꓰ ꓦꓵꓻ ꓔ ꓟ ꓥ ꓠꓬ ꓢꓲ ꓒꓽ ꓠꓯꓸꓼ ꓗꓪ ꓟ ꓬꓲꓼ ꓤ ꓠꓬꓲ ꓤ ꓮꓸ ꓝꓲ ꓠꓬꓲ ꓟ ꓕꓲ ꓣꓳ ꓠꓬ ꓕꓲ ꓠꓬꓲ ꓡꓰ ꓕꓲ ꓠꓬꓲ ꓣꓱꓽ ꓬꓯꓼˍ ꓟ ꓜꓽ ꓓꓴ ꓥ ꓠꓬ ꓖꓪꓽ ꓓꓴ ꓟꓽ ꓙꓳ ꓐꓷˍ ꓠꓬ꓿ ꓠꓴ ꓪꓽ ꓗꓪ ꓟ ꓕꓲ ꓣꓳ ꓣꓳ ꓡꓰ ꓬꓲ ꓔꓯ ꓢꓲ ꓡꓲ ꓐꓰ ꓙꓰ ꓠꓴ ꓔꓯ ꓡꓱ ꓡ ꓝꓲ ꓐꓳ ꓡ ꓝꓲ ꓐꓯ ꓖꓶ ꓢꓲ ꓧꓪꓽ ꓖꓳ ꓓꓱ ꓗꓪ ꓣꓱꓽ ꓬꓯꓼˍ ꓟ ꓟꓽ ꓖꓶ ꓐꓷˍ ꓠꓬ ꓮꓸ ꓫꓵ ꓙꓲ ꓖꓴ ꓙꓳˍ ꓡ꓿ ꓕꓱ ꓡꓱ ꓐꓯˍ ꓥ꓿ ꓕꓲ ꓠꓲꓹ ꓙꓵꓻ ꓠꓲꓹ ꓕꓲ ꓡꓲꓹ ꓙꓳ ꓢꓴ ꓢꓲ ꓒꓽ ꓠꓯꓸꓼ ꓗꓪ ꓟ ꓬꓲꓼ ꓤ ꓠꓬꓲ ꓤ ꓮꓸ ꓝꓲ ꓠꓬꓲ ꓟ ꓕꓲ ꓣꓳ ꓣꓳ ꓜꓽ ꓓꓴ ꓟꓽ ꓙꓳ ꓖꓪꓽ ꓓꓴ ꓟꓽ ꓙꓳ ꓐꓷˍ ꓠꓬ ꓖꓳ ꓕꓲ ꓣꓳ ꓟ ꓠꓴ ꓔꓯ ꓡ ꓢꓲ ꓠꓬꓲ ꓜꓽ ꓓꓴ ꓧꓪ ꓡ ꓐꓷˍ ꓠꓬ ꓥ ꓠꓬ ꓖꓪꓽ ꓓꓴ ꓧꓪ ꓡ ꓐꓷˍ ꓠꓬ ꓥ ꓠꓬ ꓬꓲꓼ ꓤ ꓠꓬꓲ ꓤ ꓕꓲ ꓣꓳ ꓜꓽ ꓓꓴ ꓟꓽ ꓙꓳˍ ꓟ ꓖꓪꓽ ꓓꓴ ꓟꓽ ꓙꓳˍ ꓟ ꓢꓷꓸ ꓡꓰ ꓐꓷˍ ꓠꓬ ꓖꓳ ꓕꓲ ꓣꓳ ꓔꓯ ꓢꓲ ꓡꓲ ꓐꓰ ꓙꓰ ꓡꓱ ꓡ ꓝꓲ ꓐꓳ ꓡ ꓝꓲ ꓕꓲ ꓟꓷꓽ ꓠꓷꓹ ꓗꓪ ꓐꓰ ꓡꓰ ꓐꓯ ꓩꓴ ꓧꓪꓽ ꓖꓳ ꓓꓱ ꓗꓪ ꓣꓱꓽ ꓬꓯꓼ ꓔꓬ ꓟ ꓮꓸ ꓫꓵˍ ꓟꓲ ꓟꓽ ꓖꓶ ꓐꓷˍ ꓠꓬ ꓙꓲ ꓖꓴ ꓟꓽ ꓙꓳ꓿ ꓕꓱ ꓡꓱ ꓐꓯˍ ꓟ ꓥ ꓡꓳ꓿ ꓧꓶꓸ ꓕꓯ ꓗꓪ ꓜꓴ ꓟꓵꓽ ꓗꓪ ꓟꓵꓽ ꓬꓲ ꓓꓽ ꓟ ꓓꓵ ꓢꓲ ꓠꓬꓲ ꓐꓬ ꓡꓰ ꓕꓯ ꓟꓽ ꓦ ꓡꓱ ꓢꓴ ꓠꓲꓽ ꓤ ꓦ ꓡꓱ ꓢꓴ ꓠꓲꓽ ꓐꓬꓱꓽ ꓦ ꓡꓱ ꓢꓴ ꓖꓳ ꓗꓪ ꓔꓲ ꓐꓯꓼ ꓡ ꓞꓳ ꓔꓯ ꓟꓽ ꓬꓰ ꓙ ꓡ ꓣꓳ꓿ ꓟꓳ-ꓢꓲ ꓡꓰ ꓦ ꓡꓱ ꓢꓴ ꓥ ꓠꓬ ꓠꓱꓸ ꓐꓯꓼ ꓬꓲ ꓫꓵꓽ ꓬꓲ ꓙꓵꓽ ꓦ ꓡꓱ ꓢꓴ ꓮꓽ ꓟˍ ꓟꓲ ꓟꓽ ꓬꓰ ꓙ ꓡ ꓣꓳ꓿ ꓬꓲ ꓪꓽ ꓐꓬ ꓡꓰ ꓕꓯ ꓔꓬ ꓖꓴ ꓐꓬ ꓡꓰ ꓕꓯ ꓟꓵꓽ ꓓꓵ ꓢꓲ ꓠꓬꓲ ꓜꓽ ꓓꓴ ꓓꓳ ꓓꓴ ꓟꓽ ꓙꓳ ꓗꓷ ꓡꓰ ꓕꓯ ꓬꓰ ꓙ ꓢꓴ ꓟꓽ ꓙꓳ ꓣꓳ꓿ ꓖꓳ ꓡꓱ ꓥ ꓟꓲ ꓬꓰ-ꓢꓴ ꓙꓲ-ꓢꓴ ꓠꓯꓸꓼ ꓗꓪ ꓟ ꓬꓲꓼ ꓤ ꓠꓬꓲ ꓤ ꓐꓴ ꓫꓱꓸ ꓤ ꓟ ꓟꓬꓱꓽ ꓬꓰ ꓢꓴ ꓬꓲ ꓜꓴ ꓖꓳ ꓗꓪ ꓛꓲ ꓢꓲ ꓠꓬꓲ ꓬꓲ ꓪꓽ ꓣꓱꓽ ꓬꓯꓼ ꓔꓬ ꓟ ꓜꓽ ꓓꓴ ꓓꓳ ꓓꓴ ꓖꓪꓽ ꓓꓴ ꓟꓴ ꓓꓴ ꓬꓰ ꓙˍ ꓟ ꓡꓰ ꓟꓽ ꓞꓲ ꓠ ꓫꓬꓹ ꓒꓬꓽ ꓫꓬꓹ ꓖꓶ ꓬꓲ ꓪꓽ ꓣꓱꓽ ꓬꓯꓼ ꓟ ꓬꓲ ꓫꓵꓽ ꓬꓲ ꓙꓵꓽ ꓗꓪ ꓬꓰ ꓙ ꓗꓷ ꓟ ꓑꓶꓸ ꓓꓴ ꓠꓲꓽ ꓤ ꓦ ꓡꓱ ꓢꓴ ꓡ ꓟ ꓦ ꓡꓱ ꓢꓴ ꓕꓲ ꓫꓬꓹ ꓛꓲ ꓟ ꓠꓬ ꓬꓰ-ꓢꓴ ꓔꓯ ꓦ ꓡꓱ ꓡꓳ ꓕꓱ ꓡꓱ ꓐꓯˍ ꓥ ꓥ꓿ ꓮꓸ ꓫꓵ ꓑꓶꓸ ꓓꓴ ꓐꓯ ꓠꓬ ꓠꓱꓸ ꓐꓯꓼ ꓮꓸ ꓫꓵ ꓦ ꓡꓱ ꓢꓴˍ ꓟꓲ ꓬꓰ ꓙ ꓡ ꓟ ꓟꓽ ꓙꓳ꓿ ꓖꓳ ꓡꓱˍ ꓟꓲ ꓠꓴ ꓪꓽ ꓪꓴ-ꓢ ꓔꓯ ꓦ ꓡꓱ ꓢꓴ ꓬꓰ-ꓢꓴ ꓔꓯ ꓦ ꓡꓱ ꓢꓴ ꓠꓬ ꓥꓪ ꓠꓴꓽ ꓣꓱꓽ ꓬꓯꓼ ꓟ ꓬꓰ ꓙ ꓡꓳ꓿ ꓠꓴ ꓪꓽ ꓪꓴ-ꓢ ꓠꓬ ꓮꓽ ꓘꓶꓸ ꓙꓲˍ ꓡꓳ ꓕꓱ ꓡꓱ ꓐꓯ ꓢꓲ ꓠꓬꓲ ꓦ ꓡꓱ ꓡꓳ ꓕꓱ ꓡꓱ ꓐꓯˍ ꓥ꓿ ꓖꓳ ꓟ ꓠꓬ ꓖꓳ ꓓꓱꓽ ꓗꓪ ꓣꓱꓽ ꓬꓯꓼ ꓟ ꓙꓳˍ ꓕꓯ ꓬꓰ ꓙˍ ꓟ ꓠꓬ ꓣꓳ ꓙꓵꓻ ꓠꓲꓹ ꓙꓳˍ ꓟ ꓟꓳꓸ ꓖꓶˍ ꓟ ꓡꓰ ꓟꓽ ꓞꓲ ꓬꓲ ꓙꓲ ꓖꓴˍ ꓟꓲ ꓙꓳ ꓡꓰ ꓝꓲˍ ꓟ ꓡꓰ ꓟꓽ ꓞꓲ ꓡꓽ ꓞꓳ ꓔꓯ ꓫꓴꓹ ꓣꓴ ꓟꓶ ꓝꓲˍ ꓟ ꓢꓯꓼ ꓟꓬ ꓝꓸ ꓟꓶ ꓝꓲˍ ꓟˍ ꓟꓲ ꓙꓳˍ ꓟ ꓔꓯ ꓣꓳ ꓡꓳꓸ ꓓꓳ ꓡ ꓡꓳ꓿ ꓖꓳ ꓡꓱ ꓠꓬꓲ ꓣꓳ ꓠꓬ ꓙꓵꓻ ꓠꓲꓹ ꓙꓳˍ ꓡꓳ ꓐꓯ ꓢꓲ ꓠꓬꓲ ꓣꓱꓽ ꓬꓯꓼ ꓟ ꓕꓲ ꓫꓵꓽ ꓫꓵꓽ ꓙꓳ ꓢꓴ ꓔꓯ ꓣꓳ ꓟꓽ ꓬꓰ ꓙ ꓕꓱ ꓡꓱ ꓬꓰ ꓐꓷˍ ꓠꓬ ꓙꓵꓻ ꓠꓲꓹ ꓖꓳ ꓟ ꓠꓬ ꓙꓲ ꓖꓴ ꓟꓽ ꓙꓳ ꓓꓴ꓿ ꓣꓳ ꓐꓱ ꓶˍ ꓟꓲ ꓙꓲ ꓖꓴ ꓟꓽ ꓙꓳ꓾ ꓢꓴ ꓐꓱ ꓶˍ ꓟꓲ ꓙꓲ ꓖꓴ ꓟꓽ ꓙꓳ꓿ ꓮ ꓡꓲ ꓐꓯ ꓠꓬ ꓙꓵꓻ ꓠꓲꓹ ꓚꓵ ꓥ ꓐꓷˍ ꓠꓬ ꓙꓲˍ ꓟ ꓡꓰ ꓐꓰ ꓬꓲ ꓟꓬꓱꓽ ꓗꓪ ꓐꓰ ꓟꓳꓸ ꓖꓶ ꓠ ꓗꓹ ꓥ꓿ ꓧꓪꓽ ꓗꓳ ꓓꓱꓽ ꓗꓪ ꓣꓱꓽ ꓬꓯꓼ ꓟ ꓙꓳˍ ꓐꓷˍ ꓠꓬ ꓧꓪꓽ ꓗꓳ ꓓꓱꓽ ꓗꓪ ꓬꓲꓻ ꓙ ꓠ ꓗꓹ ꓥ꓿ ꓖꓳ ꓡꓱ ꓬꓲꓻ ꓙ ꓟ ꓗꓪ ꓐꓰ ꓙꓲ ꓖꓴ ꓟꓶ ꓡꓰˍ ꓟ ꓡꓰ ꓟꓽ ꓞꓲ꓾ ꓧꓪꓽ ꓗꓳ ꓓꓱꓽ ꓗꓪ ꓟꓶ ꓡꓰˍ ꓟ ꓡꓰ ꓟꓽ ꓞꓲ꓾ ꓦ ꓕꓲ ꓒꓳꓹ ꓗꓪˍ ꓟꓲ ꓫꓴꓹ ꓣꓴˍ ꓟ ꓣꓱꓽ ꓛꓰ ꓑꓯꓹ ꓟꓶ ꓡꓰˍ ꓟ ꓔꓯ ꓣꓳ ꓡꓳꓸ ꓓꓳ ꓡ ꓡꓳ꓿ 17 ꓝꓲꓸ ꓗꓪ ꯊꓱ ꓡꓱ ꓐꓯˍ ꓡꓳ꓿ ꓖꓳ ꓟ ꓡꓰ ꓐꓰ ꓙꓵꓻ ꓠꓲꓹˍ ꓟꓲ ꓬꓲ ꓟ ꓟꓬꓱꓽ ꓟꓽ ꓙꓳ ꓐꓷˍ ꓠꓬ ꓫꓵꓻ ꓢ ꓟ ꓥ ꓡꓳ꓿ ꓕꓱ ꓡ ꓞꓳ ꓕꓲ ꓣꓳ ꓬꓲꓼ ꓤ ꓠꓬꓲ ꓤ ꓕꓲ ꓣꓳ ꓣꓱꓽ ꓬꓯꓼˍ ꓟ ꓜꓽ ꓓꓴ ꓖꓪꓽ ꓓꓴ ꓣꓱꓽ ꓬꓯꓼˍ ꓟ ꓔꓯ ꓣꓳ ꓟꓽ ꓬꓲꓻ ꓙ ꓐꓷˍ ꓠꓬ ꓮꓸ ꓫꓵ ꓙꓲ ꓖꓴ ꓟꓽ ꓙꓳ꓿ ꓖꓳ ꓟ ꓡꓰ ꓐꓰ ꓙꓵꓻ ꓠꓲꓹ ꓕꓱ ꓟ ꓟꓲ ꓙꓵꓻ ꓠꓲꓹ ꓙꓳˍ ꓡꓳ ꓐꓯ ꓢꓲ ꓠꓬꓲ ꓙꓵꓻ ꓠꓲꓹ ꓙꓳˍ ꓟ ꓕꓱ ꓟ ꓔꓯ ꓬꓲ ꓟ ꓟꓬꓱꓽ ꓗꓪ ꓐꓰ ꓟꓽ ꓬꓲ ꓟꓳꓸ ꓖꓶ ꓐꓷˍ ꓠꓬ ꓙꓵꓻ ꓠꓲꓹ ꓖꓳ ꓟ ꓠꓬ ꓫꓵꓻ ꓞꓹ ꓟ ꓙꓵꓻ ꓠꓲꓹ ꓥ ꓐꓯ ꓫꓵ꓿ ꓮꓸ ꓫꓵˍ ꓟꓲ ꓬꓰ ꓟꓽ ꓐ꓿ ꓙꓲ ꓖꓴ ꓙꓳˍ ꓫꓵ ꓟꓽ ꓙꓳ ꓫꓵ ꓮꓸ ꓫꓵˍ ꓟꓲ ꓬꓰ ꓙ ꓟꓽ ꓐ ꓡ꓿ ꓫꓵꓻ ꓞꓹ ꓟ ꓙꓵꓻ ꓠꓲꓹ ꓐꓯ ꓠꓬ ꓡ ꓞꓳ ꓕꓲ ꓣꓳ ꓫꓵꓻ ꓗꓷ ꓠꓬ ꓮꓸ ꓫꓵˍ ꓟꓲ ꓬꓰ ꓟꓽ ꓐ ꓡ꓾ ꓝꓲˍ ꓟꓲ ꓮꓸ ꓫꓵ ꓟꓽ ꓬꓰ ꓡ꓾ ꓓꓽ ꓟꓲ ꓟꓽ ꓓ ꓔꓳꓹ ꓡ꓿ ꓖꓳ ꓡꓱ ꓗꓹ ꓟ ꓡꓰ ꓐꓰ ꓣꓳ ꓙꓵꓻ ꓠꓲꓹ ꓥ ꓟꓲ ꓫꓵꓻ ꓞꓹ ꓟ ꓙꓵꓻ ꓠꓲꓹ ꓥ ꓐꓷˍ ꓕꓯ ꓬꓲ ꓟꓬꓱꓽ ꓗꓪ ꓐꓰ ꓟꓳꓸ ꓖꓶ ꓟꓽ ꓐ ꓡ꓿ ꓬꓲ ꓟ ꓟꓬꓱꓽˍ ꓟꓲ ꓟꓽ ꓙꓳ꓾ ꓬꓲ ꓙꓲ ꓖꓴˍ ꓟꓲ ꓟꓽ ꓙꓳ꓿ ꓖꓳ ꓡꓱ ꓐꓯˍ ꓟ ꓥ ꓡꓳ꓿ ꓖꓳ ꓡꓱ ꓠꓬꓲ ꓙꓵꓻ ꓠꓲꓹ ꓚꓵ ꓙꓳˍ ꓐꓷˍ ꓠꓬ ꓬꓲ ꓟ ꓟꓬꓱꓽˍ ꓟꓲ ꓙꓳ ꓞꓹ ꓠ ꓗꓹ ꓥ꓿ ꓝꓸ ꓡꓯꓽ ꓘꓳ ꓞꓹ ꓟ ꓑꓶꓸ ꓓꓴ ꓙꓵꓻ ꓠꓲꓹ ꓗꓪ ꓐꓰ ꓧꓹ ꓙꓰ ꓟꓽ ꓠ ꓟ ꓠꓬ ꓬꓲ ꓟ ꓟꓬꓱꓽ ꓥꓳ꓿ ꓠꓴ ꓙꓲˍ ꓟ ꓡꓰ ꓐꓰ ꓬꓲ ꓟꓳꓸ ꓖꓶ ꓠ ꓗꓹ ꓥ꓿ ꓣꓳ ꓠꓬ ꓪꓴ-ꓢ ꓤ ꓠꓱ ꓥꓳ ꓐꓯ ꓠꓬ ꓪꓴ-ꓢ ꓔꓯ ꓙꓲˍ ꓟ ꓡꓰ ꓐꓰ ꓪꓴ-ꓢ ꓤ ꓠꓱ ꓐꓴ ꓗꓳ ꓡꓳ ꓗꓪ ꓙꓲˍ ꓟ ꓟꓬꓱꓽ ꓬꓲ ꓟꓳꓸ ꓖꓶ ꓠ ꓗꓹ ꓥ꓿ ꓕꓱ ꓡꓱ ꓐꓯˍ ꓟ ꓥ ꓡꓳ꓿ ꓖꓳ ꓡꓱ ꓠꓬꓲ 17 ꓝꓲꓸ ꓗꓪ ꓕꓱ ꓡꓱ ꓐꓯˍ ꓡꓳ꓿ ꓖꓳ ꓡꓱ ꓥ ꓟꓲ ꓕꓲ ꓣꓳ ꓣꓳ ꓡꓰ ꓠꓴ ꓙꓵꓻ ꓠꓲꓹ ꓙꓳˍ ꓡꓳ꓿ ꓥꓪ ꓠꓽ ꓬꓲ ꓟ ꓟꓬꓱꓽ ꓙꓳˍ ꓡꓳ꓿ ꓬꓲ ꓟ ꓟꓬꓱꓽ ꓟꓽ ꓙꓳ ꓙꓳ ꓠꓴ ꓙꓵꓻ ꓠꓲꓹ ꓥꓪ ꓔꓯ ꓟꓳꓸ ꓖꓶ ꓡꓯ ꓓꓴ꓿ ꓮ ꓡꓲ ꓟꓳꓸ ꓖꓶ ꓠ ꓬꓲ ꓟ ꓟꓬꓱꓽ ꓟꓽ ꓙꓳ ꓙꓳ ꓙꓵꓻ ꓠꓲꓹ ꓮ ꓡꓲ ꓟꓳꓸ ꓖꓶ ꓠ ꓡ ꓞꓳ ꓠꓬ ꓖꓳ ꓡꓱ ꓐꓯ ꓢꓴ ꓙꓳˍ ꓙꓳ꓿ ꓥꓪ ꓠꓬ ꓙꓵꓻ ꓠꓲꓹ ꓙꓳˍ ꓡꓳ꓿ ꓖꓳ ꓡꓱ ꓠꓬ ꓬꓲ ꓟ ꓟꓬꓱꓽ ꓟꓽ ꓙꓳ ꓙꓳ ꓠꓴ ꓙꓵꓻ ꓠꓲꓹ ꓥꓪ ꓔꓯ ꓟꓳꓸ ꓖꓶ ꓡꓯ ꓕꓱ ꓡꓱ ꓐꓯˍ ꓙꓳ꓿ ꓔꓯ ꓥꓪ ꓠꓽ ꓬꓲ ꓟ ꓟꓬꓱꓽ ꓙꓳˍ ꓡꓳ꓿ ꓠꓴ ꓠꓬ ꓙꓵꓻ ꓠꓲꓹ ꓙꓳˍ ꓡꓳ꓿ ꓬꓲ ꓟ ꓟꓬꓱꓽ ꓟꓽ ꓙꓳ ꓙꓳ ꓥꓪ ꓔꓯ ꓙꓵꓻ ꓠꓲꓹ ꓟꓳꓸ ꓖꓶ ꓡꓯ ꓐꓯ ꓕꓯ ꓮ ꓡꓲ ꓟꓳꓸ ꓖꓶ ꓠ꓿ ꓬꓲ ꓟ ꓟꓬꓱꓽ ꓐꓰ ꓙꓵꓻ ꓠꓲꓹ ꓟ ꓝꓸ ꓞꓹ ꓐꓷˍ ꓠꓬ ꓬꓲ ꓟ ꓟꓬꓱꓽ ꓟꓽ ꓙꓳ ꓙꓳ ꓙꓵꓻ ꓠꓲꓹ ꓟꓳꓸ ꓖꓶ ꓟꓽ ꓠ꓿ ꓕꓱ ꓡꓱ ꓐꓯ ꓠꓲꓹ ꓫꓵˍ ꓟ ꓥ ꓡꓳ꓿ ꓖꓳ ꓡꓱ ꓢꓲ ꓥꓪ ꓡꓰ ꓥꓪ ꓬꓲ ꓟ ꓟꓬꓱꓽ ꓗꓪ ꓐꓰ ꓙꓵꓻ ꓠꓲꓹ ꓠꓴ ꓔꓯ ꓟꓳꓸ ꓖꓶˍ ꓥꓳ ꓐꓰ ꓐꓯ ꓡ ꓢꓴ ꓙꓳˍ ꓥꓳ꓿ ꓖꓳ ꓡꓱ ꓠꓬ ꓔꓱꓹˍ ꓟ ꓙꓵꓻ ꓠꓲꓹ ꓙꓳ ꓢꓴ ꓖꓳ ꓕꓲ ꓣꓳ ꓥꓳ ꓐꓯ ꓠꓬ ꓬꓲ ꓙꓲˍ ꓟ ꓡꓰ ꓐꓰ ꓬꓲꓻ ꓓꓳ ꓡ ꓠ ꓗꓹ꓿ ꓥꓪ ꓙꓲˍ ꓡꓳ ꓐꓯˍ ꓟ ꓔꓯ ꓥꓪ ꓬꓰˍ ꓟ ꓟꓬꓱꓽ ꓗꓪ ꓐꓰ ꓟꓳꓸ ꓖꓶ ꓓꓳ ꓡ ꓠ ꓗꓹ꓿ ꓥꓪ ཚུར ꓙꓳˍ ꓟ ꓗꓪ ꓐꓰ ꓥꓪ ꓫꓸ ꓕꓱˍ ꓟ ꓗꓪ ꓐꓰ ꓥꓪ ꓣꓱꓽ ꓬꓰˍ ꓟ ꓗꓪ ꓐꓰ ꓟꓳꓸ ꓖꓶ ꓓꓳ ꓡ ꓠ ꓗꓹ ꓥ ꓕꓱ ꓡꓱ ꓐꓯˍ ꓟ ꓥ ꓡꓳ꓿ ꓙꓵꓻ ꓠꓲꓹ ꓙꓳˍ ꓡꓳ ꓐꓯ ꓢꓲ ꓫꓵꓽ ꓟꓬꓽ ꓟꓲ ꓬꓰ ꓟꓽ ꓛꓵ ꓫꓵꓽ ꓟꓬꓽ ꓟꓲ ꓟꓽ ꓬꓰ ꓮꓽ ꓔꓳ ꓡꓰ ꓔꓬ ꓐ ꓠꓬ ꓙꓵꓻ ꓠꓲꓹ ꓖꓳ ꓟ ꓠꓬ ꓫꓵꓻ ཚ ꓟ ꓙꓵꓻ ꓠꓲꓹ ꓥ ꓠꓬꓲ ꓙꓲ ꓖꓴ ꓟꓽ ꓙꓳ꓾ ꓚꓲꓸˍ ꓟꓲ ꓚꓲꓸ ꓟꓽ ꓐ ꓡ ꓕꓱ ꓡꓱ ꓐꓯˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ꓾ ꓠꓴ ꓠꓬ ꓙꓲ ꓗꓷ ꓫꓵꓽ ꓕꓲ ꓣꓳ ꓥꓳ ꓐꓯ ꓠꓬ꓾ ꓠꓴ ꓠꓬ ꓙꓵꓻ ꓠꓲꓹ ꓙꓳ ꓢꓴ ꓥꓳ ꓐꓯ ꓠꓬ꓾ ꓙꓵꓻ ꓠꓲꓹ ꓖꓳ ꓟ ꓢꓯꓸ ཚ ꓟ ꓙꓵꓻ ꓠꓲꓹ ꓥ ꓟ ꓟꓳꓸ ꓖꓶ ꓓꓳ ꓡ ꓠꓹ ꓟ ꓬꓰ ꓟꓬꓱꓽ ꓙꓳ ꓠ ꓗꓹ ꓥ꓿ ꓙꓲˍ ꓐꓷˍ ꓠꓬ ꓬꓰ ꓠ ꓗꓹ ꓥ꓿ ꓬꓰˍ ꓟ ꓐꓰ ꓙꓵꓻ ꓠꓲꓹ ꓠꓬ ꓧꓹ ཚ ꓟꓽ ꓠ ꓕꓱ ꓡꓱ ꓐꓯˍ ꓟ ꓥ ꓡꓳ꓿ ꓖꓳ ꓡꓱ ꓠꓬꓲ 19 ꓝꓲꓸ ꓗꓪ ꓕꓱ ꓡꓱ ꓐꓯˍ ꓥ꓿ ꓪꓴ-ꓢ ꓬꓲ ꓕꓲ ꓣꓳˍ ꓡꓰ ꓙꓳˍ ꓡꓳ ꓐꓰ ꓠꓴ ꓙꓲˍ ꓡꓳ꓾ ꓜꓳꓽˍ ꓡꓳ꓿ ꓠꓲꓽˍ ꓟꓲ ꓖꓳ ꓡꓱ ꓙꓲ ꓢꓲ ꓛꓱꓽ ꓛꓱꓽ ꓡꓰꓳ꓿ ꓟꓸ ꓟꓲ ꓕꓱ ꓗꓪ ꓡꓳꓸ ꓠꓬꓲ ꓠꓲꓽ ꓖꓶ ꓪꓴ-ꓢ ꓙꓳˍ ꓡꓳ ꓐꓯˍ ꓟ ꓙꓲˍ ꓡꓳ꓿ ꓖꓳ ꓡꓱ ꓥ ꓠꓬ ꓠꓴ ꓪꓴ-ꓢ ꓙꓳˍ ꓡꓳ ꓐꓰ ꓙꓲˍ ꓟ ꓠꓬ ꓜꓳꓽˍ ꓥꓳ꓿ ꓖꓳ ꓡꓱˍ ꓟꓲ ꓠꓴ ꓙꓲˍ ꓟ ꓠꓬ ꓬꓲ ꓟꓬꓱꓽ ꓗꓪ ꓐꓰ ꓟꓳꓸ ꓖꓶ ꓡꓯ ꓕꓱ ꓡꓱ ꓐꓯ ꓫꓵꓽ ꓥ꓿ ꓠꓲꓽ ꓠꓬ ꓛꓱꓽ ꓛꓱꓽ ꓡꓰˍ ꓣꓳ꓿ ꓠꓲꓽ ꓬꓲ ꓜꓴꓻ ꓜꓶꓽ ꓢꓴ꓾ ꓠꓲꓽ 2000 ꓟ ꓜꓶꓽ ꓢꓴ꓾ ꓬꓰ-ꓢꓴ ꓦꓬꓼ ꓠꓬꓲ ꓗꓪ ꓠꓲꓽ 2000 ꓟ ꓖꓳ ꓟ ꓠꓬ ꓛꓱꓽ ꓛꓱꓽ ꓡꓰ ꓢꓲ ꓠꓬꓲ ꓬꓰ-ꓢꓴ ꓟꓲꓽ ꓙꓬ ꓗꓪ ꓛꓲ ꓝꓲꓸ ꓖꓶ ꓡ ꓥ꓿ ꓠꓲꓽ ꓓꓵꓽ ꓢꓴ ꓖꓳ ꓕꓲ ꓣꓳ ꓔꓯ ꓗꓪ ꓠꓬ ꓮꓽ ꓟˍ ꓟꓲ ꓙꓲ ꓟꓽ ꓓ꓾ ꓙꓲ ꓣꓴꓽˍ ꓟ ꓙꓳˍ ꓥ꓿ ꓮ ꓡꓲ ꓥ ꓟꓲ ꓬꓲ ꓒ ꓕꓲ ꓗꓪ ꓙꓰ ꓠꓬ ꓠꓻ ꓡꓰˍ ꓥꓳ꓿ ꓘꓳ ꓚ ꓡꓰ ꓞꓳꓹˍ ꓟꓲ ꓞꓳꓹ ꓟꓽ ꓐ ꓡ꓿ ꓬꓲ ꓚꓲ ꓛꓬ ꓔꓯ ꓡꓳ ꓓꓰ ꓡꓰ ꓧꓶꓸ ꓠꓬꓲ ꓶꓻ ꓠꓬꓲ ꓬꓰˍ ꓟꓲ ꓮ ꓡꓲ ꓟꓽ ꓗꓷ ꓡꓰ꓿ ꓠꓲꓽ 2000 ꓟ ꓔꓬ ꓟ ꓑꓶꓸ ꓓꓴ ꓠꓲꓽ ꓖꓳ ꓟ ꓗꓪ ꓐꓰ ꓬꓲ ꓢꓯꓼ ꓙꓳ ꓢꓲ ꓠꓬꓲ ꓪꓽ ꓠꓬꓲ ꓔꓬ꓿ ꓮꓽ ꓟˍ ꓟꓲ ꓬꓲ ꓔꓯ ꓕꓱ ꓡꓰ ꓟꓽ ꓓ꓾ ꓮꓽ ꓟˍ ꓟꓲ ꓬꓲ ꓔꓯ ꓣꓴ ꓧꓪꓸ ꓡꓰ ꓟꓽ ꓓ꓿ ꓖꓳ ꓡꓱ ꓥ ꓟꓲ ꓬꓰ-ꓢꓴ ꓔꓯ ꓟꓳꓻ ꓡꓰ ꓕꓯ ꓠꓲꓽ 2000 ꓟ ꓓꓵꓽ ꓞꓹ ꓟ ꓡ ꓞꓳ ꓖꓳ ꓟ ꓠꓬ ꓬꓰ-ꓢꓴ ꓟꓲꓽ ꓙꓬ ꓗꓪ ꓛꓲ ꓝꓲꓸ ꓖꓶ ꓡ ꓡꓳ꓿ ꓟꓳꓼ ꓡ ꓡꓳ꓿ ꓛꓱꓽ ꓛꓱꓽ ꓠꓬꓲ ꓗꓹ ꓡꓳ꓿ ꓮ ꓡꓲ ꓐꓯ ꓠꓬ ꓬꓰ-ꓢꓴ ꓠꓬ ꓪꓴ-ꓢ ꓥ ꓡꓳ ꓐꓯˍ ꓟ ꓔꓯ ꓠꓲꓽ ꓠꓬ ꓙꓲˍ ꓫꓵꓽ꓿ ꓙꓲˍ ꓟ ꓑꓶꓸ ꓓꓴ ꓛꓱꓽ ꓛꓱꓽ ꓠꓬꓲ ꓖꓳ ꓡꓱ ꓗꓹ꓿ ꓖꓳ ꓡꓱ ꓥ ꓟꓲ ꓬꓲ ꓙꓲˍ ꓟ ꓖꓳ ꓟ ꓬꓲ ꓟꓬꓱꓽ ꓟꓽ ꓙꓳ꓿ ꓠꓲꓽ ꓠꓬ ꓪꓴ-ꓢ ꓔꓯ ꓪꓴꓸ ꓓꓵ ꓟꓽ ꓕꓱꓼ꓿ ꓠꓲꓽ ꓠꓬ ꓪꓴ-ꓢ ꓔꓯ ꓟꓽ ꓣꓱꓽ ꓙ꓿ ꓧꓶꓸ ꓕꓯ ꓟ ꓦꓬꓼ ꓠꓬꓲ ꓗꓪ ꓠꓲꓽ ꓟꓽ ꓒꓬꓱꓼ ꓡ ꓕꓯ ꓬꓲ ꓠꓬ ꓪꓴ-ꓢ ꓐꓰ ꓕꓲ ꓪꓺꓼ ꓔꓬ ꓢꓴ꓾ ꓪꓴ-ꓢ ꓔꓯ ꓣꓱꓽ ꓙ ꓢꓴ ꓥ ꓟꓲ ꓪꓴ-ꓢ ꓔꓯ ꓪꓴꓸ ꓓꓵ ꓕꓱꓼ ꓠꓲꓹ ꓟꓽ ꓫꓵ꓿ ꓪꓴ-ꓢ ꓔꓯ ꓣꓱꓽ ꓙ ꓠꓲꓹ ꓟꓽ ꓫꓵ꓿ ꓪꓴ-ꓢ ꓡꓰ ꓐꓰ ꓚꓲ ꓛꓬ ꓔꓯ ꓒꓬꓱꓼ ꓡ ꓝꓲ ꓠꓲꓹ ꓫꓵˍ ꓠꓬꓲ ꓪꓴ-ꓢ ꓡꓰ ꓬꓲ ꓔꓯ ꓖꓼ ꓩꓴ ꓗꓷ ꓟ ꓥ ꓡꓳ꓿ ꓠꓬꓲꓸ ꓠꓬꓲ ꓣꓳꓽ ꓠꓬ ꓠꓲꓽˍ ꓡꓰ ꓐꓰ ꓪꓴ-ꓢ ꓟꓲꓽ ꓙꓬ ꓗꓪ ꓛꓱꓽ ꓛꓱꓽ ꓠꓬꓲ ꓟꓽ ꓬꓰ ꓔꓬ ꓫꓵꓽ ꓮꓽ ꓟꓬꓹ ꓙꓳ ꓥ꓿ ꓦ ꓡꓱ ꓢꓴ ꓥ ꓢꓲ ꓪꓴ-ꓢ ꓔꓯ ꓙꓳ ꓒꓵꓽ ꓟꓽ ꓗꓴꓸ ꓫꓵꓽ ꓮꓽ ꓟꓬꓹ ꓙꓳ ꓥ꓿ ꓦ ꓡꓱ ꓢꓴ ꓥꓳ ꓐꓯ ꓢꓲ ꓪꓴ-ꓢ ꓔꓯ ꓙꓲˍ ꓥꓳ ꓐꓯ ꓢꓲ ꓠꓬꓲ ꓪꓴ-ꓢ ꓔꓯ ꓙꓳ ꓒꓵꓽ ꓟꓽ ꓗꓴꓸ꓾ ꓪꓴ-ꓢ ꓟꓲꓽ ꓙꓬ ꓗꓪ ꓪꓴ-ꓢ ꓡꓰ ꓣꓳ ꓔꓯ ꓡꓯꓼ ꓙꓱ ꓔ ꓟ ꓟꓬꓱꓽ ꓐꓬꓱꓼ ꓘꓶꓽ꓾ ꓣꓳ ꓔꓯ ꓘꓴꓻ ꓢꓲ ꓠꓬꓲ ꓖꓶ ꓔ ꓟ ꓟꓬꓱꓽ ꓐꓬꓱꓼ ꓘꓶꓽ ꓕꓱ ꓟ ꓔꓯ ꓣꓳ ꓟꓽ ꓬꓰ ꓐꓷˍ ꓠꓬ ꓠꓲꓽ ꓐꓰ ꓕꓲ ꓡꓰˍ ꓥ ꓡꓳ꓿ ꓠꓲꓽˍ ꓟꓲ ꓪꓴ-ꓢ ꓔꓯ ꓙꓲ ꓢꓲ ꓠꓬꓲ ꓪꓴ-ꓢ ꓡꓰ ꓝꓲˍ ꓟ ꓟꓬꓱꓽ ꓟꓽ ꓬꓰ꓾ ꓪꓴ-ꓢ ꓔꓯ ꓟꓽ ꓣꓱꓽ ꓙ꓿ ꓠꓬꓲꓸ ꓠꓬꓲ ꓣꓳ ꓐꓴ ꓥ ꓟꓲ ꓪꓴ-ꓢ ꓤ ꓠꓱ ꓥ ꓡꓳ ꓐꓯ ꓢꓲ ꓠꓬꓲ ꓣꓳ ꓙꓲˍ ꓡꓳ ꓐꓯ ꓢꓲ ꓣꓳ ꓙꓲˍ ꓟ ꓡꓰ ꓐꓰ ꓣꓳ ꓬꓰ ꓙꓲꓽ ꓙꓳˍ ꓟ ꓣꓳ ꓬꓰ ꓠ ꓗꓹ ꓟ ꓟꓬꓱꓽ ꓐꓬꓱꓼ ꓘꓶꓽ ꓔꓯ ꓣꓳ ꓟꓽ ꓬꓰ ꓔꓬ ꓐꓷˍ ꓠꓬ ꓥꓪ ꓠꓬ ꓬꓰ ꓟꓽ ꓛꓵꓳ꓾ ꓥꓪ ꓙꓵꓻ ꓠꓲꓹ ꓙꓳˍ ꓠꓬ ꓡꓳꓼˍ ꓥꓳ ꓕꓱ ꓡꓱ ꓐꓯ ꓔꓬ ꓐꓷˍ ꓠꓬ ꓙꓵꓻ ꓠꓲꓹ ꓖꓳ ꓟ ꓠꓬ ꓫꓴꓹ ꓣꓴˍ ꓟ ꓙꓵꓻ ꓠꓲꓹ ꓟꓽ ꓥ꓿ ꓚꓲꓸ ꓟꓶ ꓓꓻˍ ꓟ ꓙꓵꓻ ꓠꓲꓹ ꓟꓲ ꓟꓽ ꓥ꓿ ꓙꓲ ꓖꓴ ꓙꓳˍ ꓟ ꓙꓵꓻ ꓠꓲꓹ ꓟꓲ ꓟꓽ ꓥ꓿ 20 ꓝꓲꓸ ꓗꓪ ꓕꓱ ꓡꓱ ꓐꓯˍ ꓡꓳ꓿ ꓞꓳ ꓖꓳ ꓙꓵꓻ ꓠꓲꓹ ꓠꓬ ꓬꓰˍ ꓟ ꓟꓲꓽ ꓟꓽ ꓙꓳ ꓕꓯ ꓠꓬ ꓙꓲ ꓖꓴ ꓟꓽ ꓙꓳ ꓟ ꓠꓴ ꓢꓷꓸ ꓠꓲꓹ ꓟꓽ ꓫꓵ ꓡ꓿ ꓖꓳ ꓡꓱ ꓠꓬꓲ ꓙꓵꓻ ꓠꓲꓹ ꓙꓳˍ ꓠꓬ ꓓꓻꓳ ꓐꓯˍ ꓟ ꓠꓬ ꓞꓳ ꓖꓳꓽ ꓥ ꓣꓳ꓿ ꓞꓳ ꓖꓳꓽ ꓐꓯˍ ꓕꓯ ꓮꓸ ꓫꓵˍ ꓟꓲ ꓙꓲ ꓖꓴ ꓟꓽ ꓙꓳ ꓟ ꓡ ꓞꓳ ꓔꓯ ꓐꓯ ꓔꓬ ꓥꓳ꓿ ꓬꓲ ꓙꓳˍ ꓟ ꓙꓵꓻ ꓠꓲꓹˍ ꓟꓲ ꓙꓲ ꓖꓴ ꓟꓽ ꓙꓳ꓿ ꓮ ꓡꓲꓳ ꓐꓯ ꓠꓬ ꓙꓵꓻ ꓠꓲꓹ ꓠꓬ ꓬꓰˍ ꓟ ꓟꓲꓽ ꓟꓽ ꓙꓳˍ ꓕꓯ ꓠꓽ ꓙꓲ ꓖꓴ ꓟꓽ ꓙꓳ ꓕꓱ ꓡꓱ ꓐꓯ ꓫꓵꓽ ꓥ ꓥ꓿ ꓖꓳ ꓟ ꓔꓯ ꓢꓷꓸ ꓠ ꓗꓹ ꓥ ꓐꓯ ꓫꓵꓽ꓿ ꓠꓴ ꓠꓬ ꓢꓷꓸ ꓠꓲꓹ ꓟꓽ ꓫꓵ ꓡ ꓕꓱ ꓡꓱ ꓐꓯˍ ꓟ ꓥꓳ꓿ ꓥꓪ ꓠꓬ ꓮꓸ ꓫꓵˍ ꓟꓲ ꓬꓰ ꓟꓽ ꓛꓵꓳ꓿ ꓪꓴ-ꓢ ꓐꓯˍ ꓟ ꓡꓰ ꓐꓰ ꓥꓪ ꓛꓳ ꓟꓽ ꓛꓵꓳ꓿ ꓙꓲˍ ꓠꓬ ꓓꓻꓳ ꓥꓪ ꓚꓬꓴ ꓟꓶ ꓡꓰꓳ ꓕꓱ ꓡꓱ ꓐꓯ ꓐꓷˍ ꓠꓬ ꓠꓲꓽ ꓐꓰ ꓕꓲ ꓡꓰˍ ꓥ꓿ ꓠꓲꓽˍ ꓟꓲ ꓖꓳ ꓡꓱ ꓙꓲˍ ꓥꓳ꓿ ꓖꓳ ꓡꓱˍ ꓟꓲ ꓠꓲꓽ ꓠꓬ ꓪꓴ-ꓢ ꓔꓯ ꓕꓲ ꓙꓰ ꓟꓽ ꓐ ꓡ꓿ ꓢꓯꓼ ꓟꓬ ꓚꓱꓹ ꓗꓪ ꓟꓲ ꓬꓲ ꓫꓱꓽ ꓟꓽ ꓐ ꓡ꓿ ꓮ ꓡꓲꓳ ꓐꓯ ꓠꓬ ꓪꓴ-ꓢ ꓕꓵꓼ ꓪ ꓔꓯ ꓬꓲ ꓟꓽ ꓒꓵꓽ ꓛꓳ꓾ ꓪꓴ-ꓢ ꓔꓯ ꓬꓲ ꓟꓽ ꓣꓱꓽ ꓙ꓿ ꓖꓳ ꓡꓱ ꓠꓬꓲ ꓠꓬꓲꓸ ꓠꓬꓲ ꓣꓳ ꓥ ꓟꓲ ꓙꓵꓻ ꓠꓲꓹ ꓙꓳ ꓢꓲ ꓠꓬꓲ ꓬꓲ ꓟꓲꓽ ꓟꓽ ꓙꓳˍ ꓐꓷˍ ꓠꓬ ꓙꓵꓻ ꓠꓲꓹ ꓖꓳ ꓟ ꓠꓬ ꓬꓲ ꓖꓳꓽ ꓥꓳ꓿ ꓫꓵꓻ ꓞꓹ ꓟ ꓙꓵꓻ ꓠꓲꓹ ꓥ꓾ ꓚꓬꓴ ꓐ ꓡ ꓟ ꓙꓵꓻ ꓠꓲꓹˍ ꓟꓲ ꓟꓽ ꓥ꓾ ꓙꓲ ꓖꓴ ꓙꓳˍ ꓟ ꓟꓲ ꓙꓵꓻ ꓠꓲꓹ ꓟꓽ ꓥ ꓐꓯˍ ꓟ ꓔꓯ ꓣꓳ ꓢꓷꓸ ꓠ ꓗꓹ ꓥ ꓣꓳ꓿ ꓔꓯ ꓗꓪ ꓔꓯ ꓥꓳꓽ ꓗꓪ ꓐꓰ ꓐꓯ ꓔ ꓟ 21 ꓝꓲꓸ ꓗꓪ ꓕꓱ ꓡꓱ ꓐꓯˍ ꓥ꓿ ꓣꓳ ꓒꓵꓽ ꓒ ꓮ-ꓐ-ꓡ-ꓦ ꓠꓬ ꓬꓲ ꓤ ꓬꓲ-ꓢ ꓔꓯ ꓔꓲ ꓖꓴ ꓕꓯꓽ ꓢꓲ ꓗꓪ ꓔꓲ ꓖꓶˍ ꓠꓬꓲ ꓙꓲ ꓫꓬꓹ ꓟ ꓚꓬꓹ ꓟꓶ ꓗꓷ ꓟꓽ ꓥ ꓡ꓿ ꓕꓱ ꓒꓵꓽ ꓒ ꓮ-ꓐ-ꓡ-ꓦ ꓙꓵꓻ ꓠꓲꓹ ꓐꓹ ꓐ ꓕꓱ ꓡꓱ ꓐꓯ ꓔ ꓥ꓿ ꓮ-ꓐ-ꓡ-ꓦ ꓔꓯ ꓠꓬ ꓮ-ꓐ-ꓡ-ꓦ ꓕꓱ ꓕꓲ ꓪꓽ ꓬꓲ ꓤ ꓕꓲ ꓪꓽ ꓡꓰ ꓙꓳˍ꓾ ꓪꓴ-ꓢ ꓡꓰ ꓙ ꓟꓳ ꓢꓲ ꓖꓶ ꓔ ꓟ ꓬꓲ 100 ꓘꓳꓼ ꓙꓳˍ ꓕꓯ ꓢꓲ ꓠꓬꓲ ꓦꓵꓻ ꓔ ꓟ꓾ ꓬꓲ ꓤ ꓟꓶ 90 ꓘꓳꓼ ꓙꓳˍ ꓕꓯ ꓢꓲ ꓦꓵꓻ ꓔ ꓟ ꓬꓲ-ꓢ ꓕꓱ ꓕꓲ ꓪꓽ ꓪꓴ-ꓢ ꓡꓰ ꓠꓴ ꓤ ꓔꓲ ꓠꓴ ꓕꓲ ꓣꓳ ꓙꓳˍ ꓟ ꓤ ꓕꓱ ꓟ ꓥꓪ ꓔꓯ ꓔꓲ ꓖꓶ ꓡꓯ ꓕꓱ ꓡꓱ ꓐꓯˍ ꓕꓯ ꓮ-ꓐ-ꓡ-ꓦ ꓠꓬ ꓟꓽ ꓢꓸ ꓬꓲꓼ꓾ ꓟꓽ ꓔꓲ ꓖꓶˍ ꓟꓲ ꓟꓽ ꓬꓰ꓿ ꓬꓲ ꓠꓬ ꓪꓴ-ꓢ ꓡꓰ ꓐꓯˍ ꓟ ꓔꓯ ꓙꓵꓻ ꓪꓴ-ꓢ ꓕꓵꓼ ꓪ ꓔꓯ ꓠ ꓡꓳꓹ ꓟ ꓑꓶꓸ ꓓꓴ ꓟꓽ ꓐ ꓧꓳꓹ꓿ ꓤ ꓕꓲ ꓪꓽ ꓙꓳˍ ꓟ ꓟꓲ ꓔꓲ ꓖꓶ ꓡꓯ ꓐꓯˍ ꓟꓲ ꓔꓲ ꓖꓶˍ ꓡꓳ꓿ ꓬꓲ ꓬꓰˍ ꓟ ꓟꓬꓱꓽ ꓗꓪ ꓐꓰ ꓔꓲ ꓖꓶˍ ꓡꓳ꓿ ꓖꓳ ꓡꓱ ꓠꓬꓲ ꓟꓳꓻ ꓡꓰ ꓬꓯꓼ ꓪꓽ ꓚꓲ ꓗꓪ ꓙꓰˍ ꓡꓳ꓿ ꓬꓲ ꓪꓽ ꓠꓬꓲꓽ ꓑ ꓡ ꓡꓱꓸꓼ ꓢꓲꓹ ꓟꓯꓻ ꓠꓬꓲ ꓮꓸ ꓕꓽ ꓔꓯꓹ ꓠꓬꓲ ꓮꓸ ꓔꓳꓸ ꓔꓯꓹ ꓠꓬꓲ ꓕꓱ ꓡꓱ ꓙꓰˍ ꓥ꓿ ꓬꓲ ꓤ ꓡꓰ ꓮꓸ ꓕꓽˍ ꓟꓲ ꓙꓳˍ ꓡꓳ꓿ ꓢꓲꓹˍ ꓟꓲ ꓙꓳˍ ꓡꓳ꓿ ꓮꓸ ꓔꓳꓸˍ ꓟꓲ ꓙꓳˍ ꓡꓳ꓿ ꓔꓲ ꓓꓴ ꓡꓰ ꓗꓪ ꓙꓳˍ ꓡ ꓐꓯˍ ꓕꓯ ꓮ-ꓐ-ꓡ-ꓦ ꓐꓯˍ ꓟ ꓠꓬ ꓠꓴ ꓔꓯ ꓔꓲ ꓠ ꓗꓹ ꓡꓳ ꓕꓱ ꓡꓱ ꓟꓽ ꓐꓯˍ ꓥ꓿ ꓬꓲ ꓙꓲ ꓠꓲꓹ ꓙꓳˍ ꓟ ꓑꓶꓸ ꓓꓴ ꓪꓴ-ꓢ ꓡꓰ ꓙꓽ ꓖꓶ ꓡ ꓥꓳ ꓕꓱ ꓡꓱ ꓐꓯˍ ꓥ꓿ ꓮꓸ ꓫꓵ ꓑꓶꓸ ꓓꓴ ꓐꓯˍ ꓠꓬ ꓬꓲ ꓤ ꓬꓲ-ꓢ ꓗꓪ ꓐꓰ ꓮ-ꓐ-ꓡ-ꓦ ꓬꓲ ꓞꓲꓼ ꓤ ꓡꓯꓹ ꓤ ꓬꓲ ꓤ ꓠꓬ ꓟꓽ ꓫꓵ꓿ ꓮ ꓡꓲ ꓥ ꓟꓲ ꓬꓲ ꓞꓲꓼ ꓤ ꓡꓯꓹ ꓤ ꓠꓬ ꓟꓴꓽ ꓗꓪ ꓗꓪ ꓟ ꓗꓴ ꓤ ꓡꓰ ꓐꓰ ꓬꓲ ꓡꓴꓽ ꓐꓱ ꓘꓶꓽ ꓗꓪ ꓟ ꓧꓶꓽ ꓛꓲˍ ꓡꓰ ꓐꓰ ꓟꓬꓽ ꓡ ꓥꓳ ꓐꓯˍ ꓟ ꓙ ꓟꓳ ꓘꓶꓽ ꓕꓱ ꓟ ꓔꓯ ꓬꓲ ꓙꓲ ꓔ ꓟ ꓑꓶꓸ ꓓꓴ ꓢꓰꓼ ꓔꓲ ꓖꓶ ꓡꓯ ꓔꓲ ꓖꓶ ꓡꓯ ꓕꓱ ꓡꓱ ꓐꓯˍ ꓥ ꓟꓲ ꓛꓳ ꓔꓲ ꓖꓶ ꓡꓯ ꓐꓯˍ ꓥ ꓟꓲ ꓮ ꓡꓲ ꓥ ꓟꓲ ꓪꓴ-ꓢ ꓡꓰ ꓬꓲ ꓐꓱ ꓶ ꓔꓲ ꓓꓴ ꓕꓲ ꓟ ꓙꓽ ꓖꓶˍ ꓥꓳ ꓐꓯˍ ꓟ ꓬꓲ ꓙꓲˍ ꓟ ꓑꓶꓸ ꓓꓴ ꓟꓳꓻ ꓡꓰ ꓬꓯꓼ ꓪꓽ ꓚꓲ ꓗꓪ ꓛꓲ ꓙꓰ ꓗꓷꓳ꓿ ꓔꓲ ꓠꓹ ꓟˍ ꓟꓲ ꓬꓰ ꓗꓷꓳ꓾ ꓔꓲ ꓖꓴˍ ꓟꓲ ꓜꓶꓻ ꓗꓷꓳ꓾ ꓬꓲ ꓤ ꓔꓯˍ ꓟꓲ ꓔꓲ ꓖꓴ ꓕꓯꓽ ꓢꓴ ꓗꓪ ꓢꓲꓹ ꓕꓯꓽ ꓢꓴ ꓗꓪ ꓚꓰꓹ ꓗꓷꓳ꓾ ꓡꓯꓼ ꓒꓯꓹ ꓛꓲ ꓒꓯꓹ ꓞꓳꓹ ꓠꓬꓲ ꓬꓰ ꓗꓷꓳ꓿ ꓮꓸ ꓕꓽ ꓡꓰ ꓢꓰꓼ ꓠꓹ ꓟˍ ꓟꓲ ꓙꓽ ꓖꓶ ꓗꓷꓳ꓿ ꓖꓳ ꓡꓱ ꓥ ꓟꓲ ꓪꓴ-ꓢ ꓡꓰ ꓐꓯ ꓕꓯ ꓠꓴ ꓙꓲ ꓠꓲꓹ ꓔꓯ ꓥꓪ ꓟꓳꓻ ꓡꓰꓳ꓿ ꓬꓲ ꓔꓯ ꓮ ꓡꓲˍ ꓟꓲ ꓕꓽ ꓗꓷ ꓡꓰ ꓝꓲ ꓕꓱ ꓡꓱ ꓐꓯˍ ꓥ꓿ ꓖꓳ ꓕꓯ ꓬꓲ ꓗꓸ ꓠꓯꓸ ꓢꓴ ꓗꓪ ꓒꓳꓹ ꓢꓴ ꓡꓳꓸ ꓠꓬꓲ ꓕꓯ ꓪꓴ-ꓢ ꓡꓰ ꓙꓽ ꓖꓶ ꓔ ꓟ ꓮ ꓣꓳ ꓖꓳ ꓗꓪ ꓟꓳꓻ ꓡꓰꓳ꓿ ꓖꓳ ꓡꓱ ꓠꓬꓲ ꓮ-ꓐ-ꓡ-ꓦ ꓠꓬ ꓬꓲ ꓙꓲˍ ꓟ ꓡꓰ ꓐꓰ ꓬꓲ ꓬꓰˍ ꓟ ꓟꓬꓱꓽ ꓗꓪ ꓐꓰ ꓟꓳꓸ ꓖꓶ ꓓꓳ ꓡ ꓡꓳ ꓐꓯˍ ꓟ ꓔꓯ ꓣꓳ ꓕꓱ ꓗꓪ ꓢꓷꓸˍ ꓡꓳ꓿ ꓖꓳ ꓡꓱ ꓠꓬꓲ ꓬꓲ ꓔꓯ ꓠꓬ ꓙꓲ ꓫꓬꓹ ꓟ ꓚꓬꓹ ꓖꓶ ꓗꓷꓳ ꓥ꓿ ꓙꓲˍ ꓟ ꓑꓶꓸ ꓓꓴˍ ꓡꓰ ꓚꓬꓹ ꓖꓶˍ ꓟ ꓟꓽ ꓥ꓿ ꓙꓲˍ ꓟ ꓡꓰ ꓐꓰ ꓬꓰˍ ꓟ ꓑꓶꓸ ꓓꓴ ꓬꓲ ꓟꓬꓱꓽ ꓗꓪ ꓐꓰ ꓬꓲ ꓙꓲˍ ꓟ ꓟꓳꓸ ꓖꓶˍ ꓟ ꓑꓶꓸ ꓓꓴ ꓬꓲ ꓔꓯ ꓠꓬ ꓙꓲ ꓫꓬꓹ ꓟ ꓚꓬꓹ ꓖꓶ ꓗꓷꓳ ꓕꓱ ꓡꓱ ꓐꓯˍ ꓟ ꓥ ꓡꓳ꓿ 22 ꓝꓲꓸ ꓗꓪ ꓙꓲ ꓠꓲꓹ ꓠꓬ ꓥ ꓬꓲ ꓙꓲ ꓠꓲꓹ ꓠꓬ ꓬꓲ ꓬꓰˍ ꓟ ꓟꓬꓱꓽ ꓔꓯ ꓛꓳ ꓞꓹ ꓢꓲ ꓬꓲ ꓬꓰˍ ꓟ ꓟꓬꓱꓽ ꓗꓪ ꓐꓰ ꓙꓲ ꓠꓲꓹ ꓔꓯ ꓐꓲ ꓜꓲꓼ ꓡꓰ ꓝꓲˍ ꓟ ꓥ ꓟ ꓠꓴ ꓪꓽ ꓡꓳꓸ ꓢꓷꓸ ꓡꓰ ꓓꓻˍ ꓡꓳ꓿ ꓔꓯ ꓮ-ꓐ-ꓡ-ꓦ ꓬꓲ ꓙꓲ ꓠꓲꓹ ꓕꓱ ꓟ ꓔꓯ ꓠꓬ ꓬꓲ ꓟꓬꓱꓽ ꓛꓳ ꓞꓹ ꓥ ꓙꓳ꓿ ꓬꓲ ꓬꓰˍ ꓟ ꓟꓬꓱꓽ ꓠꓬ ꓬꓲ ꓙꓲ ꓠꓲꓹ ꓔꓯ ꓛꓳ ꓞꓹ ꓥ꓿ ꓖꓳ ꓡꓱ ꓠꓬꓲ ꓬꓲ ꓬꓰˍ ꓟ ꓟꓬꓱꓽ ꓗꓪ ꓐꓰ ꓬꓲ ꓙꓲ ꓠꓲꓹ ꓔꓯ ꓐꓲ ꓜꓲꓼ ꓡꓰ ꓝꓲˍ ꓥ ꓕꓱ ꓡꓱ ꓐꓯˍ ꓫꓵ꓿ ꓙꓲ ꓕꓲ ꓖꓼ ꓟ ꓡꓳ ꓢꓰꓼ ꓙꓲˍ ꓟ ꓥꓳ ꓐꓯˍ ꓟ ꓔꓯ ꓠꓴ ꓙꓲˍ ꓟ ꓡꓰ ꓐꓰ ꓐꓯ ꓘꓶꓽ ꓗꓪ ꓙꓳˍ ꓟ ꓔꓯ ꓠ ꓡꓳꓹ ꓒꓵꓽ ꓛꓳ ꓢꓲ ꓠꓬꓲ ꓬꓲꓻ ꓓꓳ ꓡ ꓝꓲ꓿ ꓬꓲꓻ ꓓꓳ ꓡ ꓕꓯ ꓠꓬ ꓙꓲ ꓠꓲꓹ ꓖꓳ ꓟ ꓔꓯ ꓐꓲ ꓜꓲꓼ ꓡꓰ ꓝꓲˍ ꓥ ꓙꓳ꓿ ꓙꓲ ꓠꓲꓹ ꓖꓳ ꓟ ꓐꓲ ꓜꓲꓼ ꓡꓰ ꓟ ꓑꓶꓸ ꓓꓴ ꓬꓲ ꓟꓲꓽ ꓔ ꓗꓷ ꓟ ꓗꓪ ꓐꓰ ꓬꓲ ꓟꓲꓽ ꓐꓰ ꓛꓳ ꓞꓹ ꓟ ꓑꓶꓸ ꓓꓴ ꓙꓲ ꓠꓲꓹ ꓐꓲ ꓜꓲꓼ ꓡꓰ ꓕꓯ ꓮ-ꓐ-ꓡ-ꓦ ꓔꓯ ꓙꓲ ꓫꓬ ꓢꓴ ꓚꓬꓹ ꓖꓶ ꓗꓷꓳ꓿ ꓖꓳ ꓡꓱ ꓢꓲ ꓠꓬꓲ 23 ꓝꓲꓸ ꓗꓪ ꓕꓱ ꓡꓱ ꓐꓯˍ ꓥ꓿ ꓢꓲꓽ ꓫꓬ ꓕꓳ ꓶ ꓗꓪ ꓮ-ꓐ-ꓡ-ꓦ ꓠꓬ ꓪꓴ-ꓢ ꓔꓯ ꓙꓲˍ ꓠꓬꓲ ꓬꓲ ꓔꓯ ꓙꓲ ꓫꓬ ꓟ ꓚꓰꓹ ꓖꓶ ꓗꓷꓳ ꓐꓰ ꓐꓯ ꓔ ꓟ ꓠꓬ ꓐꓲ ꓡꓰꓳ꓿ ꓖꓳ ꓡꓱ ꓠꓬꓲ ꓮ-ꓐ-ꓡ-ꓦ ꓔꓯ ꓪꓴ-ꓢ ꓗꓪ ꓛꓳꓽ ꓐꓰ ꓘꓴˍ ꓡꓳ꓿ ꓪꓴ-ꓢ ꓗꓪ ꓛꓳꓽ ꓐꓯ ꓠꓬ ꓪꓴ-ꓢ ꓛꓳꓽ ꓒꓯꓹ ꓐꓯ ꓫꓵꓽ ꓥ ꓥ꓿ ꓪꓴ-ꓢ ꓔꓯ ꓔ ꓢꓴ꓾ ꓪꓴ-ꓢ ꓛꓳꓽ ꓒꓯꓹ꓾ ꓪꓴ-ꓢ ꓐꓯˍ ꓟ ꓡꓰ ꓐꓰ ꓬꓰ ꓢꓴ꓾ ꓪꓴ-ꓢ ꓔꓯ ꓙꓲ ꓢꓴ꓾ ꓠꓻ ꓡꓳꓹ ꓢꓴ꓾ ꓒꓵꓽ ꓛꓳ ꓢꓴ꓾ ꓪꓴ-ꓢ ꓔꓯ ꓛꓳ ꓢꓴ ꓥ ꓟ ꓑꓶꓸ ꓓꓴ ꓬꓲ ꓔꓯ ꓠꓬ ꓗꓪ ꓛꓳꓽ ꓕꓱ ꓡꓱ ꓘꓴˍ ꓥ꓿ ꓙꓲ ꓫꓬ ꓟ ꓟꓲ ꓚꓬꓹ ꓖꓶ ꓗꓷꓳ꓿ ꓪꓴ-ꓢ ꓗꓪ ꓛꓳꓽˍ ꓟꓲ ꓘꓴ ꓗꓷꓳ꓿ 24 ꓝꓲ ꓗꓪ ꓕꓱ ꓡꓱ ꓐꓯˍ ꓥ꓿ ꓖꓳ ꓡꓱ ꓠꓬꓲ ꓡ ꓞꓳ ꓔꓯ ꓠꓬ ꓙꓵꓻ ꓠꓲꓹ ꓗꓪ ꓐꓰˍ ꓡꓰꓽ ꓟꓽ ꓥ ꓥ꓿ ꓬꓲ ꓟ ꓟꓬꓱꓽ ꓗꓪ ꓐꓰˍ ꓟꓲ ꓙꓲ ꓫꓬ ꓟ ꓚꓬꓹ ꓖꓶˍ ꓡꓳ ꓐꓰ ꓣꓳ ꓡꓳꓸ ꓢꓷꓸ ꓡꓰ ꓓꓻˍ ꓡꓳ꓿ ꓖꓳ ꓡꓱ ꓠꓬꓲ ꓮ-ꓐ-ꓡ-ꓦ ꓔꓯ ꓬꓲ ꓬꓰˍ ꓟ ꓟꓬꓱꓽ ꓗꓪ ꓐꓰ ꓙꓲ ꓫꓬ ꓟ ꓚꓬꓹ ꓖꓶ ꓗꓷꓳ꓿ ꓬꓲ ꓙꓲˍ ꓟ ꓡꓰ ꓐꓰ ꓪꓴ-ꓢ ꓡꓰ ꓐꓯˍ ꓟ ꓡꓰ ꓐꓰ ꓙꓲˍ ꓟ ꓔꓯ ꓛꓳ ꓢꓲ ꓠꓬꓲ ꓬꓰ ꓟꓬꓱꓽ ꓗꓪ ꓐꓰ ꓟꓳꓸ ꓖꓶ ꓗꓷ ꓟ ꓑꓶꓸ ꓓꓴ ꓬꓲ ꓔꓯ ꓠꓬ ꓙꓲ ꓫꓬ ꓟ ꓚꓬꓹ ꓖꓶ ꓗꓷꓳ ꓓꓴ꓿ ꓖꓳ ꓡꓱ ꓠꓬꓲ ꓡ ꓞꓳ ꓔꓯ ꓠꓬ ꓙꓵꓻ ꓠꓲꓹ ꓗꓪ ꓐꓰˍ ꓡꓰ ꓠꓬ ꓟꓽ ꓥ ꓓꓴ꓿ ꓙꓲ ꓫꓬ ꓟ ꓚꓬꓹ ꓖꓶ ꓟ ꓙꓵꓻ ꓠꓲꓹ ꓗꓪ ꓐꓰˍ ꓡꓰ ꓟꓽ ꓥ꓾ ꓬꓰ ꓟꓬꓱꓽ ꓗꓪ ꓐꓰˍ ꓟꓲ ꓥ ꓡꓳ꓿ ꓙꓵꓻ ꓠꓲꓹ ꓐꓰ ꓬꓰ ꓟꓬꓱꓽ ꓔ ꓞꓹ ꓠ ꓗꓹ ꓡꓳ꓿ ꓖꓳ ꓡꓱ ꓐꓯˍ ꓡꓳ꓿ ꓮ-ꓐ-ꓡ-ꓦ ꓦꓬꓼ ꓠꓬꓲ ꓗꓪ ꓖꓳ ꓡꓱ ꓥ ꓐ ꓠꓬ ꓣꓳ ꓦꓬꓼ ꓠꓬꓲ ꓗꓪˍ ꓟꓲ ꓬꓲ ꓖꓳ ꓡꓱ ꓥꓳ꓿ ꓣꓳ ꓬꓰ-ꓢꓴ ꓔꓯ ꓙꓲ ꓗꓷ ꓐꓷˍ ꓠꓬ ꓪꓴ-ꓢ ꓐꓯ ꓘꓶꓽ ꓗꓪ ꓙꓳˍ ꓟ ꓔꓯ ꓣꓳ ꓙꓲˍ ꓐꓷˍ ꓠꓬ ꓪꓴ-ꓢ ꓐꓯ ꓘꓶꓽ ꓗꓪ ꓙꓳˍ ꓟ ꓔꓯ ꓣꓳ ꓛꓳ ꓠ ꓗꓹ꓿ ꓣꓳ ꓬꓰˍ ꓟ ꓟꓬꓱꓽ ꓗꓪ ꓐꓰ ꓣꓳ ꓙꓲˍ ꓟ ꓔꓯ ꓟꓳꓸ ꓖꓶ ꓓꓳ ꓡ ꓠ ꓗꓹ ꓥ꓿ ꓖꓳ ꓕꓯ ꓢꓲˍ ꓡꓰ ꓣꓳ ꓔꓯ ꓠꓬ ꓙꓲ ꓫꓬ ꓟ ꓚꓬꓹ ꓖꓶˍ ꓥꓳ꓿ ꓣꓳ ꓔꓯ ꓙꓲ ꓫꓬ ꓟ ꓚꓬꓹ ꓖꓶˍ ꓟ ꓡꓰ ꓟꓽ ꓞꓲ ꓣꓳ ꓙꓲˍ ꓟ ꓕꓱ ꓟ ꓔꓯ ꓬꓰ ꓟꓬꓱꓽ ꓗꓪ ꓐꓰ ꓟꓳꓸ ꓖꓶˍ ꓟ ꓗꓪ ꓐꓰ ꓣꓳ ꓔꓯ ꓠꓬ ꓚꓲꓸ ꓟꓶ ꓢꓴ ꓒꓬꓱꓼ ꓡ ꓝꓲˍ ꓥꓳ꓿ ꓙꓵꓻ ꓠꓲꓹ ꓖꓳ ꓟ ꓡꓰ ꓣꓳ ꓔꓯ ꓙꓲ ꓖꓳ ꓟꓶ ꓡꓰ ꓝꓲ꓾ ꓚꓲꓸ ꓟꓲ ꓚꓲꓸ ꓟꓶ ꓡꓰ ꓝꓲ ꓐꓯˍ ꓟ ꓔꓯ ꓣꓳ ꓡꓳꓸ ꓓꓳ ꓡ ꓡꓳ꓿ 25 ꓝꓲꓸ ꓗꓪ ꓥ ꓟꓲ ꓔꓯ ꓥꓳꓽ ꓕꓲ ꓟ ꓖꓶ ꓔ ꓡꓳ꓿ ꓕꓱ ꓗꓪ ꓕꓱ ꓡꓱ ꓐꓯ ꓔ ꓡꓳ꓿ ꓖꓳ ꓟ ꓡꓰ ꓐꓰ ꓖꓳ ꓪꓴꓽ ꓟ ꓡ ꓧꓳꓽˍ ꓟꓲ ꓕ ꓠꓬꓲ ꓢꓴ ꓐꓴ ꓔꓯ ꓘꓳ ꓣꓴ ꓢꓲ ꓬꓲ ꓪꓽ ꓐꓱ ꓶ ꓡꓲꓹ ꓙꓰ ꓚꓱꓹ ꓫꓬꓹ ꓖꓶˍ ꓠꓬꓲ ꓬꓲ ꓬꓰ ꓗꓷ ꓟ ꓟꓬꓱꓽ ꓗꓪ ꓐꓰ ꓙꓲ ꓫꓬꓹ ꓢꓴ ꓚꓬꓹ ꓖꓶˍ ꓡꓳ ꓟꓽ ꓥ ꓡ꓿ ꓕꓱ ꓗꓪ ꓔꓱꓹ ꓠꓬꓲ ꓥ꓿ ꓖꓳ ꓪꓴꓽ ꓟ ꓕꓱ ꓟ ꓠꓬ ꓙꓱ-ꓡꓲ-ꓘꓳ ꓗꓪ ꓔꓬ ꓢꓴ ꓤ ꓟꓶ ꓤ ꓕꓲ ꓪꓽ ꓥ ꓢꓲ ꓠꓬꓲ ꓬꓲ ꓦꓲ ꓠꓬ ꓙꓱ-ꓡꓲ-ꓘꓳ ꓚꓬꓹ ꓕꓱ ꓟ ꓔꓯ ꓕꓲ ꓞꓹ ꓫꓵꓽ ꓥ ꓥ꓿ ꓚꓬꓹ ꓖꓳ ꓟ ꓔꓯ ꓠꓷꓼ ꓔ ꓫꓵꓽ꓾ ꓫꓬꓹ ꓠꓷꓼ ꓗꓹ ꓔ ꓟ ꓦꓲ ꓕꓲ ꓦꓲ ꓥ ꓫꓵꓽ꓿ ꓖꓳ ꓕꓲ ꓦꓲ ꓗꓪ ꓔꓬ ꓫꓵꓽ꓿ ꓬꓲ ꓟꓬꓱꓽ ꓠꓬꓹ ꓫꓵꓽ ꓬꓲ ꓔꓯ ꓐꓯ ꓕꓯ ꓖꓳ ꓪꓴꓽ ꓟ ꓐꓯ ꓕꓯ ꓞꓳ ꓤ ꓠꓬ ꓖꓳ ꓗꓪ ꓓꓵꓽ ꓓꓵꓽ ꓓꓴ ꓔꓴ ꓞꓳ ꓑ ꓙꓽ ꓐꓴ ꓠꓬꓲ ꓔꓯ ꓖꓳ ꓗꓪ ꓡ꓿ ꓖꓳ ꓪꓴꓽ ꓬꓲ ꓠꓲꓹ ꓫꓵ ꓢꓴ ꓖꓳ ꓪꓴꓽ ꓟ ꓔꓯ ꓗꓪ ꓡ ꓠꓲꓹ ꓫꓵ ꓢꓴ ꓠꓬ ꓕꓯ ꓟꓲ ꓖꓳ ꓗꓪ ꓡ ꓔꓬ ꓫꓵꓽ꓿ ꓕꓲ ꓪꓽ ꓥ ꓥ꓿ ꓬꓲ ꓖꓳ ꓪꓴꓽ ꓟ ꓕꓲ ꓪꓽ ꓥ꓾ ꓝꓴꓲ ꓙꓳ ꓢꓴ ꓕꓲ ꓪꓽ ꓥ꓿ ꓖꓳ ꓡꓱ ꓥ ꓟꓲ ꓬꓲ-ꓢꓷ-ꓡꓰ ꓐꓴ ꓬꓲ-ꓙꓲ ꓟꓵꓽ ꓗꓪ ꓐꓰ ꓓꓳ ꓡ ꓢꓲ ꓠꓬꓲ ꓡꓲ ꓛꓲ ꓟꓵꓽ ꓗꓪ ꓮ ꓡꓲ ꓮ ꓡꓲ ꓐꓰ ꓗꓳꓸ ꓡ ꓟ ꓛꓴꓽ ꓙꓳ ꓢꓴ ꓐꓴ ꓔꓯ ꓮ ꓡꓲ ꓧꓪꓸ ꓡꓰˍ ꓟ ꓪꓴ-ꓢ ꓮ ꓡꓲ ꓐꓰ ꓪꓽ ꓠꓬꓲˍ ꓟ ꓬꓲ ꓓꓳꓽ ꓕꓱ ꓟ ꓬꓲ ꓑ ꓙꓽ ꓗꓷ ꓕꓯ ꓬꓲ ꓠꓬ ꓪꓴ-ꓢ ꓔꓯ ꓙꓲ ꓠꓹ ꓟ ꓠꓲꓹ ꓟ ꓗꓪ ꓙꓽ ꓖꓶ ꓔ ꓫꓵꓽ ꓕꓲ ꓪꓽ ꓥ ꓡꓳ꓿ ꓖꓳ ꓡꓱ ꓠꓬꓲ ꓕꓻ ꓠꓬꓲ ꓢꓴ ꓬꓲ-ꓢꓷ-ꓡꓰ ꓐꓴ ꓙꓽ ꓖꓴ ꓡꓯꓸ ꓠꓬꓲ ꓣꓳ ꓖꓳ ꓗꓪ ꓑꓲ ꓡ ꓕꓯ ꓬꓲ ꓡꓰ ꓕꓱ ꓠꓬꓲꓽ ꓣꓳ ꓟ ꓔꓯ ꓬꓲꓻ ꓙ ꓗꓷꓳ ꓥ꓿ ꓬꓲ ꓢꓯꓼ ꓟꓬ ꓔꓶ ꓢꓲ ꓠꓬꓲ ꓬꓲꓻ ꓙ ꓗꓷꓳ꓿ ꓟꓯꓼ ꓒ ꓐꓴ ꓧꓪ ꓡ ꓥ ꓟꓲ ꓟꓽ ꓢꓷꓸ ꓕꓱ ꓡꓱ ꓐꓯ ꓢꓲ ꓬꓲ ꓡꓰ ꓚꓵ ꓔ ꓖꓶˍ꓿ ꓟꓯꓼ ꓒ ꓐꓴ ꓙꓰ ꓗꓷ ꓠꓯ ꓕꓱ ꓠꓬꓲꓽ ꓪꓽ ꓔꓯ ꓡꓲꓹ ꓙꓰ ꓚꓱꓹ ꓬꓲ ꓗꓹ ꓘꓶꓽ ꓒꓲꓼ ꓗꓪ ꓐꓰ ꓬꓲ ꓠꓬꓲ ꓟꓳ ꓒꓲꓼ ꓗꓪ ꓐꓰ ꓚꓲ ꓚ ꓗꓪ ꓐꓰ ꓩꓴ ꓬꓯꓼ ꓗꓷ ꓢꓲ ꓠꓬꓲ ꓛꓰꓹ ꓙꓰ ꓝꓲꓳ꓿ ꓖꓳ ꓡꓱ ꓢꓲ ꓐꓯ ꓕꓯ ꓠꓴ ꓪꓽ ꓪꓴ-ꓢ ꓠꓬ ꓪꓽ ꓠꓬꓲˍ ꓡꓳ꓿ ꓡꓳ ꓒꓱ ꓕꓱ ꓟ ꓐꓬ ꓡꓰˍ ꓕꓯ ꓥꓪ ꓐꓰ ꓥꓪ ꓔꓲꓽ ꓦꓲ ꓢꓴ ꓔꓯ ꓚꓱꓹ ꓙ ꓡꓯ ꓐꓰ ꓕꓱ ꓡꓱ ꓓꓰꓽˍ ꓥ ꓥ꓿ ꓮ ꓡꓲ ꓐꓯ ꓠꓬ ꓪꓴ-ꓢ ꓔꓯ ꓙꓲˍ ꓡꓳ꓿ ꓬꓲ ꓠꓲꓹ ꓟ ꓠꓯꓸꓼ ꓗꓪ ꓠꓬ ꓧꓶꓸ ꓕꓯ ꓟ ꓖꓳ ꓪꓴꓽ ꓟ ꓬꓰ ꓔꓬ ꓟ ꓬꓲ ꓫꓱꓹ ꓖꓳ ꓟ ꓗꓪ ꓐꓰ ꓙꓲ ꓔꓬ ꓟ ꓟꓽ ꓥ꓿ ꓡ ꓞꓳ ꓬꓲ ꓫꓵꓼ ꓕꓲ ꓣꓳ ꓒꓬꓱꓼ ꓡ ꓠꓹ ꓟ ꓬꓲ ꓠꓬ ꓥꓳ ꓡꓳꓸ ꓔꓬ ꓢꓲ ꓠꓬꓲ ꓪꓴ-ꓢ ꓑ ꓫꓬꓼ ꓐꓴ ꓔꓯ ꓖꓳ ꓡꓱ ꓬꓰ ꓙ ꓗꓷꓳ꓿ ꓬꓰ ꓙ ꓗꓷ ꓠꓬ ꓪꓴ-ꓢ ꓑ ꓫꓬꓼ ꓐꓴ ꓠꓬ ꓙꓱ-ꓡꓲ-ꓘꓳ ꓡꓳ ꓒꓱ ꓖꓳ ꓟ ꓔꓯ ꓓꓶꓽ ꓧꓪꓸ ꓡꓰꓳ꓿ ꓓꓶꓽ ꓧꓪꓸ ꓡꓰ ꓕꓯ ꓙ ꓟꓳ ꓔ ꓟ ꓡꓰ ꓐꓰ ꓤ ꓟꓶ ꓤ ꓕꓱ ꓕꓲ ꓪꓽ ꓐꓰ ꓬꓲ ꓫꓵꓽ ꓬꓲ ꓧꓪ ꓬꓲ ꓐꓹ ꓐ ꓟꓹ ꓟ ꓬꓲ ꓕꓲ ꓠꓱ ꓢꓴ ꓬꓲ ꓙꓳˍ ꓟ ꓮꓽ ꓚꓵ ꓬꓲ-ꓢꓷ-ꓡꓰ ꓐꓴ ꓡꓰ ꓚꓱꓸ ꓙ ꓗꓷꓳ꓿ ꓬꓲ ꓔꓬ ꓖꓴ ꓬꓲ ꓦꓲ ꓖꓳ ꓟ ꓟꓲ ꓟꓽ ꓐꓱꓽ ꓡꓰ꓿ ꓠꓱꓸ ꓐꓯꓼ ꓮꓽ ꓚꓵ ꓐꓱꓽ ꓡꓰ ꓥ ꓟꓲ ꓖꓳ ꓟ ꓟꓽ ꓐꓱꓽ ꓡꓰ꓿ ꓠꓱꓸ ꓐꓯꓼ ꓢꓴ ꓮꓽ ꓙꓵ ꓫꓵꓻ ꓖꓴ ꓥ ꓟꓲ ꓬꓲ ꓐꓰ ꓬꓲ ꓕꓲ ꓦꓲ ꓢꓴ ꓟꓽ ꓫꓵ꓿ ꓖꓳ ꓟ ꓠꓬ ꓬꓲ ꓙꓲˍ ꓟ ꓡꓰ ꓐꓰ ꓪꓴ-ꓢ ꓑ ꓫꓬꓼ ꓐꓴ ꓔꓯ ꓬꓲ ꓬꓰ ꓙ ꓗꓷ ꓟ ꓑꓶꓸ ꓓꓴ ꓬꓲ ꓚꓲꓸ ꓛꓬ ꓕꓲ ꓦꓲ ꓢꓴ ꓚꓲꓸ ꓟꓶ ꓡꓳ꓿ ꓚꓲꓸ ꓟꓶ ꓡꓰ ꓟ ꓡꓰ ꓟꓽ ꓞꓲ ꓬꓰ ꓙ ꓗꓷꓳ꓿ ꓪꓴ-ꓢ ꓑ ꓫꓬꓼ ꓐꓴ ꓔꓯ ꓬꓰ ꓙ ꓟ ꓑꓶꓸ ꓓꓴ ꓬꓲ ꓙꓲˍ ꓟ ꓡꓰ ꓐꓰ ꓪꓴ-ꓢ ꓔꓯ ꓙꓲˍ ꓟ ꓡꓰ ꓐꓰ ꓬꓰ ꓟꓲꓽ ꓗꓪ ꓐꓰ ꓟꓳꓸ ꓖꓶ ꓗꓷ ꓠꓬꓲ ꓗꓸ ꓠꓯꓸ ꓕꓯ ꓤ ꓟꓶ ꓤ ꓕꓱ ꓕꓲ ꓪꓽ ꓠꓬ ꓬꓰ-ꓢꓴ ꓫꓵꓽ ꓚ ꓗꓪ ꓟ ꓒꓵꓽ ꓟ ꓕꓲ ꓣꓳ ꓒꓬꓱꓼ ꓡ ꓥ꓿ ꓬꓲ ꓠꓬ ꓬꓴ-ꓔ ꓡ ꓞꓳ ꓕꓲ ꓣꓳ ꓔꓯ ꓦꓲ ꓧꓪ ꓢꓲ ꓠꓬꓲ ꓕꓱ ꓡꓱ ꓖꓳ ꓑꓳꓸ ꓬꓲ ꓠꓬ ꓖꓳ ꓪꓴꓽ ꓟ ꓟꓽ ꓬꓰ ꓔꓬꓳ꓿ ꓖꓳ ꓪꓴꓽ ꓟ ꓬꓰ ꓔꓬ ꓟ ꓠꓬ ꓗꓳꓸ ꓗꓷꓳ꓿ ꓮ ꓟꓶ ꓖꓳ ꓑꓳꓸ ꓠꓬ ꓡ ꓞꓳ ꓬꓲ ꓫꓵꓼ ꓣꓱꓽ ꓢꓲ ꓠꓬꓲ ꓙꓲ ꓠꓲꓹ ꓚꓱꓹ ꓗꓪ ꓫꓱꓽ ꓢꓲ ꓠꓬꓲ ꓙꓲˍ ꓟ ꓟꓬꓱꓽ ꓕꓱ ꓟ ꓬꓲ ꓬꓰ ꓓꓳ ꓡ ꓟ ꓑꓶꓸ ꓓꓴ ꓬꓲ ꓔꓯ ꓟꓲ ꓙꓲ ꓫꓬꓹ ꓢꓴ ꓒꓬꓱꓼ ꓡ ꓝꓲˍ ꓟ ꓡꓰ ꓟꓽ ꓞꓲ ꓬꓰ-ꓢꓴ ꓫꓵꓽ ꓚ ꓗꓪ ꓟ ꓒꓵꓽ ꓟ ꓟꓲ ꓕꓲ ꓣꓳ ꓒꓬꓱꓼ ꓡ ꓟ ꓔꓯ ꓣꓳ ꓡꓳꓸ ꓟꓳˍ ꓡꓳ꓿ 26 ꓝꓲꓸ ꓗꓪ ꓠꓬ ꓕꓱ ꓡꓱ ꓐꓯˍ꓿ ꓮ ꓡꓲꓳ ꓐꓯ ꓠꓬ ꓦ ꓟꓽ ꓙꓳ ꓟ ꓗꓴ ꓓꓵꓽ ꓠꓬ ꓫꓵꓻ ꓞꓹ ꓟ ꓥ ꓡꓳ꓿ ꓖꓳ ꓟ ꓡꓰ ꓐꓰ ꓬꓰˍ ꓟ ꓟꓬꓱꓽ ꓟꓽ ꓙꓳ ꓟ ꓙꓲ ꓠꓲꓹ ꓠꓬ ꓫꓵꓻ ꓞꓹ ꓟ ꓥ ꓡꓳ꓿ ꓕꓯ ꓙꓲ ꓠꓲꓹ ꓫꓵꓻ ꓞꓹ ꓟ ꓬꓰˍ ꓟ ꓟꓬꓱꓽ ꓟꓽ ꓙꓳ ꓟ ꓙꓲ ꓠꓲꓹ ꓫꓵꓻ ꓞꓹ ꓟ ꓠꓬ ꓠꓬꓲꓽ ꓧꓪꓸ ꓐꓯ ꓗꓷꓳ꓿ ꓮ ꓟꓶ ꓕꓱ ꓕꓲ ꓧꓪꓹ ꓠꓬ ꓗꓴ ꓓꓵꓽ ꓔꓯ ꓔꓯꓺ ꓔ꓿ ꓣꓳ ꓗꓴ ꓓꓵꓽ ꓕꓱ ꓟ ꓠꓬ ꓡꓵꓺ ꓔꓬ ꓗꓴˍ ꓟ꓾ ꓫꓸ ꓕꓱ ꓗꓴˍ ꓟ꓾ ꓬꓰ ꓗꓴˍ ꓟ꓾ ꓙꓲ ꓗꓴˍ ꓟ ꓕꓱ ꓟ ꓮꓽ ꓙꓵ ꓠꓬ ꓦꓻ ꓙꓳˍ ꓟ ꓑꓶꓸ ꓓꓴ ꓥ ꓡꓳ꓿ ꓪꓴ-ꓢ ꓡꓰ ꓦꓻ ꓖꓶ ꓔ ꓟ꓾ ꓪꓴ-ꓢ ꓡꓰ ꓧꓳꓽ ꓖꓶ ꓔ ꓟ ꓦꓻ ꓙꓳˍ ꓟ ꓑꓶꓸ ꓓꓴ ꓥ ꓡꓳ꓿ ꓦꓻ ꓕꓱ ꓕꓲ ꓟ ꓟ ꓟꓽ ꓙꓳ ꓐꓷˍ ꓠꓬ ꓖꓳ ꓓꓱ ꓕꓱ ꓟ ꓠꓬ ꓡꓽ ꓞꓳ ꓟꓽ ꓥ꓾ ꓫꓵꓻ ꓟꓳꓻ ꓗꓷ ꓡꓰˍ ꓥ꓿ ꓦꓻ ꓐꓰ ꓖꓳ ꓓꓱ ꓧꓹ ꓡꓯꓽ ꓘꓳ ꓗꓷ ꓠꓬ ꓦꓻ ꓕꓲ ꓟꓵꓽ ꓖꓳ ꓓꓱ ꓕꓲ ꓟꓵꓽ ꓗꓷ ꓡꓰ ꓠꓬ ꓡꓽ ꓞꓳ ꓟꓽ ꓥ꓿ ꓦꓻ ꓐꓰ ꓖꓳ ꓓꓱ ꓕꓲ ꓪꓺꓼ ꓙꓳˍ ꓕꓯ ꓢꓲˍ ꓡꓰ ꓡꓽ ꓞꓳ ꓕꓲ ꓪꓽ ꓥ꓿ ꓖꓳ ꓟ ꓐꓰ ꓕꓲ ꓡꓰ ꓙꓵꓻ ꓠꓲꓹ ꓐꓰ ꓬꓰˍ ꓟ ꓟꓬꓱꓽ ꓕꓲ ꓪꓺꓼ ꓕꓱ ꓡꓱ ꓙꓳˍ ꓕꓯ ꓢꓲˍ ꓡꓰ ꓙꓵꓻ ꓠꓲꓹ ꓚꓵ ꓥ꓿ ꓣꓳ ꓔꓯ ꓙꓵꓻ ꓫꓬꓹ ꓟ ꓒꓬꓱꓼ ꓡ ꓝꓲˍ ꓟ ꓙꓵꓻ ꓠꓲꓹ ꓥ꓿ ꓣꓳ ꓔꓯ ꓚꓬꓴ ꓟꓶ ꓡꓰ ꓝꓲˍ ꓟ ꓙꓵꓻ ꓠꓲꓹ ꓥ꓿ ꓖꓳ ꓡꓱ ꓠꓬꓲ ꓬꓲꓼ ꓤ ꓠꓬꓲ ꓤ ꓐꓴ ꓙꓵꓻ ꓕꓲ ꓖꓼ ꓡꓳꓼˍ ꓥꓳ ꓐꓰ ꓕꓽ ꓓꓵꓽ ꓙ꓿ ꓙꓵꓻ ꓗꓷ ꓐꓷˍ ꓠꓬ ꓠꓴ ꓙꓲˍ ꓐꓷˍ ꓠꓬ ꓙꓲˍ ꓟ ꓡꓰ ꓐꓰ ꓛꓳ ꓫꓱꓽ ꓠꓹ ꓟ꓾ ꓞꓳ ꓙꓳ ꓠꓹ ꓟ꓾ ꓣꓱꓽ ꓬꓰ ꓠꓹ ꓟ꓾ ꓢꓯꓼ ꓕꓵꓼ ꓠꓹ ꓟ꓾ ꓪꓴ-ꓢ ꓕꓳ ꓶ ꓗꓪ ꓙꓳˍ ꓟ ꓡꓰ ꓐꓰ ꓠꓴ ꓙꓵꓻ ꓠꓲꓹ ꓔꓯ ꓬꓲꓼ ꓟꓳꓸ ꓖꓶ ꓓꓳ ꓡ ꓝꓲ꓿ ꓮ-ꓐ-ꓡ-ꓦ ꓟꓲ ꓖꓳ ꓡꓱ ꓬꓰ ꓗꓷꓳ꓾ ꓡ-ꓧꓳꓽˍ ꓟꓲ ꓖꓳ ꓡꓱ ꓬꓰ ꓗꓷꓳ꓿ ꓖꓳ ꓡꓱ ꓠꓬꓲ ꓠꓬꓲꓸ ꓠꓬꓲ ꓣꓳ ꓐꓴˍ ꓟꓲ ꓖꓳ ꓡꓱ ꓬꓰ ꓠ ꓗꓹ꓿ ꓣꓳ ꓖꓳ ꓡꓱ ꓬꓰˍ ꓐꓷˍ ꓠꓬ ꓣꓳˍ ꓟꓲ ꓙꓲꓻ ꓫꓬꓹ ꓢꓴ ꓒꓬꓱꓼ ꓡ ꓥꓳ꓾ ꓚꓬꓴ ꓟꓶ ꓢꓴ ꓒꓬꓱꓼ ꓡ ꓥꓳ꓿ ꓮ-ꓐ-ꓡ-ꓦ ꓔꓯ ꓪꓴ-ꓢ ꓗꓪ ꓛꓳꓼ ꓗꓴˍ ꓟ ꓡꓰ ꓐꓰ ꓣꓳˍ ꓟꓲ ꓪꓴ-ꓢ ꓗꓪ ꓛꓳꓼ꓾ ꓪꓴ-ꓢ ꓕꓲ ꓦꓲ ꓢꓴ ꓗꓪ ꓛꓳꓼ ꓟ ꓕꓯꓽ ꓢꓲ ꓡꓰ ꓣꓳ ꓠꓬ ꓪꓴ-ꓢ ꓬꓲ ꓕꓲ ꓦꓲ ꓢꓴ꓾ ꓪꓴ-ꓢ ꓬꓲ ꓤ ꓠꓱ ꓐꓴ ꓕꓱ ꓡꓱ ꓒꓬꓱꓼ ꓡ ꓥꓳ꓿ ꓖꓳ ꓡꓱ ꓠꓬꓲ ꓙꓲˍ ꓟ ꓐꓰ ꓙꓵꓻ ꓠꓲꓹ ꓕꓱ ꓟ ꓐꓰ ꓬꓰˍ ꓟ ꓟꓬꓱꓽ꓾ ꓢꓯꓼ ꓕꓵꓼˍ ꓟ ꓟꓬꓱꓽ ꓕꓱ ꓟ ꓠꓬ ꓧꓹ ꓗꓷ ꓟꓽ ꓓ꓿ ꓣꓳ ꓪꓴ-ꓢ ꓤ ꓠꓱ ꓕꓲ ꓣꓳ ꓥꓳ ꓐꓯ ꓠꓬ ꓙꓲ-ꓢꓴ ꓠꓯꓸꓼ ꓗꓪ ꓟ ꓬꓲꓼ ꓤ ꓠꓬꓲ ꓤ ꓕꓲ ꓣꓳ ꓥꓳ ꓐꓯ ꓠꓬ ꓠꓴ ꓬꓰ-ꓢꓴ ꓔꓯ ꓙꓲˍ ꓟ ꓡꓰ ꓐꓰ꓾ ꓪꓴ-ꓢ ꓔꓯ ꓙꓲˍ ꓟ ꓡꓰ ꓐꓰ꓾ ꓪꓴ-ꓢ ꓐꓯ ꓘꓶꓽ ꓗꓪ ꓙꓳˍ ꓟ ꓔꓯ ꓙꓲˍ ꓟ ꓡꓰ ꓐꓰ ꓙꓵꓻ ꓠꓲꓹ ꓕꓱ ꓟ ꓔꓯ ꓟꓳꓸ ꓖꓶ ꓓꓳ ꓡ ꓝꓲ꓿ ꓙꓵꓻ ꓠꓲꓹ ꓔꓯ ꓟꓳꓸ ꓖꓶ ꓓꓳ ꓡ ꓟ ꓕꓱ ꓟ ꓠꓬ ꓬꓰˍ ꓟ ꓟꓬꓱꓽ ꓗꓪ ꓐꓰ ꓥ ꓡꓳ ꓐꓯˍ ꓟ ꓔꓯ ꓧꓪꓸ ꓛꓲꓽ ꓢꓲ ꓣꓳ ꓮ ꓡꓲ ꓕꓲ ꓣꓳ ꓥ ꓟꓲ ꓣꓳ ꓙꓲˍ ꓟ ꓡꓰ ꓐꓰ ꓞꓳ ꓙꓳ ꓢꓲ ꓠꓬꓲ ꓣꓱꓽ ꓬꓰ ꓢꓯꓼ ꓕꓵꓼ ꓢꓲ ꓙꓲꓻ ꓫꓬꓹ ꓟ ꓚꓱꓹ ꓗꓪ ꓫꓱꓽ ꓡꓯ꓿ ꓚꓬꓴ ꓟꓶ ꓢꓴˍ ꓡꓰ ꓐꓰ ꓒꓬꓱꓼ ꓡ ꓠꓹ ꓟ ꓚꓬꓴ ꓟꓶ ꓢꓴ ꓚꓱꓹ ꓗꓪ ꓣꓳ ꓫꓱꓽ ꓡꓯ꓿ ꓖꓳ ꓡꓱ ꓠꓬ ꓡ ꓧꓳꓽ ꓕꓲ ꓦꓲ ꓢꓴ ꓚꓬꓴ ꓟꓶ ꓡꓰˍ ꓟ ꓡꓰ ꓐꓰ ꓣꓳˍ ꓟꓲ ꓚꓬꓴ ꓟꓶ ꓡꓰˍ ꓥꓳ꓿ ꓖꓳ ꓡꓱ ꓕꓯ ꓚꓬꓴ ꓟꓶ ꓡꓰ ꓢꓴ ꓕꓲ ꓣꓳ ꓥꓳ ꓐꓯ ꓠꓬ ꓦꓻˍ ꓟꓲ ꓖꓳ ꓓꓱꓽˍ ꓟꓲ ꓕꓲ ꓪꓺꓼ ꓙꓳˍ ꓥꓳ꓿ ꓖꓳ ꓡꓱ ꓠꓬꓲ ꓠꓬꓲꓸ ꓠꓬꓲ ꓣꓳ ꓖꓳ ꓓꓱ ꓕꓱ ꓟ ꓠꓬ ꓫꓵꓻ ꓠ ꓗꓹ ꓥ ꓟꓲ ꓣꓳ ꓚꓬꓴ ꓟꓶ ꓢꓴ ꓕꓲ ꓪꓽ ꓥ ꓐꓷˍ ꓠꓬ ꓢꓲ ꓒꓽ ꓡꓻ ꓕꓯ ꓣꓳ ꓔꓯ ꓠꓬ ꓖꓳ ꓓꓱ ꓬꓲ ꓫꓵꓼ ꓕꓲ ꓟ ꓖꓶ ꓡ ꓥꓳ꓿ ꓦꓻˍ ꓟꓲ ꓬꓲ ꓫꓵꓼ꓾ ꓢꓯꓼ ꓟꓬˍ ꓟꓲ ꓬꓲ ꓫꓵꓼ꓾ ꓖꓳ ꓓꓱꓽˍ ꓟꓲ ꓬꓲ ꓫꓵꓼ ꓗꓷ ꓡꓰ ꓕꓯ ꓢꓲ ꓒꓽ ꓠꓯꓸꓼ ꓗꓪ ꓙꓲꓻ ꓫꓬꓹ ꓟ ꓡ ꓞꓳ ꓕꓲ ꓣꓳ꓾ ꓚꓬꓴ ꓟꓶ ꓡꓰ ꓟ ꓡ ꓞꓳ ꓕꓲ ꓣꓳ ꓒꓬꓱꓼ ꓡ ꓥꓳ ꓐꓰ ꓐꓯˍ ꓟ ꓟꓸ ꓟꓲ ꓗꓪ ꓐꓰ ꓢꓯꓼ ꓖꓶ ꓠꓲꓹ ꓫꓵˍ ꓟ ꓕꓱ ꓗꓪ ꓛꓲˍ ꓡꓰ ꓥꓳ꓿